ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰˍ ꓐꓰ ꓢꓲ ꓡꓲ ꓟ ꓟꓶ ꓡꓰ ꓝꓲ ꓐꓰ ꓐꓯ ꓩꓴ ꓡ ꓥꓳ꓿ ꓠꓬꓲ ꓟꓲ ꓣꓳ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓹ ꓟ ꓟꓸ ꓟꓲ ꓠꓬ ꓦꓲ-ꓐꓬꓱ 13 ꓕꓱ 14 ꓝꓲꓸ ꓗꓪ ꓐꓰ ꓪꓴꓸ ꓔꓴ ꓢꓲ ꓢꓯꓼ ꓖꓶ ꓡꓯꓽ ꓘꓳ ꓓꓴ ꓥ ꓪ꓿ ꓕꓱ ꓗꓪ 13 ꓕꓱ 14 ꓝꓲꓸ ꓮ ꓡꓲꓳ ꓐꓯ ꓠꓬ ꓣꓳ ꓠꓽ ꓟꓲ ꓠꓯ ꓕꓱ ꓟ ꓗꓪ ꓜꓰꓽˍ ꓟ ꓡꓳ ꓒꓱ ꓟꓽ ꓙꓳ꓿ ꓖꓳ ꓡꓱ ꓥ ꓟꓲ ꓣꓳ ꓠꓽ ꓡ ꓠꓹ ꓟ ꓡꓳ ꓒꓱ ꓔꓯ ꓥꓳ ꓡꓳꓸ ꓔꓬ ꓟ ꓥ ꓪ꓿ ꓟꓲ ꓠꓯ ꓗꓪ ꓠꓬ ꓜꓰꓽˍ ꓟ ꓡꓳ ꓒꓱ ꓟꓽ ꓙꓳ꓾ ꓕꓶˍ ꓟ ꓡꓳ ꓒꓱ ꓟꓽ ꓙꓳ꓿ ꓠꓬꓲꓸ ꓟꓲ ꓟꓲ ꓠꓯ ꓞꓳ ꓤ ꓮ ꓠꓬ ꓙꓳˍ ꓥ ꓟꓲ ꓮ ꓠꓬ ꓢꓯꓼ ꓕꓵˍ ꓥ ꓟꓲ 80 ꓘꓳꓼ 90 ꓘꓳꓼ ꓕꓱ ꓕꓲ ꓩꓴ ꓟ ꓓꓰꓽ ꓔꓲ ꓔꓬ ꓠꓹ ꓓꓴ ꓟ ꓥꓳ꓿ ꓠꓴ ꓮ ꓠꓬ ꓜꓽ ꓘꓹ ꓡꓰ ꓮꓽ ꓔꓳ ꓜꓽ ꓘꓹ꓾ ꓮ ꓠꓬ ꓡ ꓔꓲ ꓡꓰ ꓮꓽ ꓔꓳ ꓡ ꓔꓲ ꓥꓳ꓿ 100 ꓘꓳꓼ ꓛꓲ ꓡꓳꓼ ꓡ ꓕꓽ ꓠꓽ ꓖꓲ ꓠꓲꓹ ꓫꓵˍ ꓟ ꓕꓲ ꓕꓲ ꓡꓻ ꓫꓵꓽ ꓥ ꓪ꓿ ꓖꓳ ꓠꓬꓲ ꓣꓳ ꓐꓱ ꓶ ꓟꓲ ꓠꓯ ꓞꓳ ꓤ ꓦ ꓡꓱ ꓢꓴ ꓐꓴ ꓐꓱ ꓶ ꓠꓬ ꓪꓴ-ꓢ ꓙꓽ ꓖꓶ ꓔ ꓟ ꓟꓴꓽ ꓗꓪ ꓬꓲ ꓫꓵꓼ ꓟꓲ ꓠꓯ ꓬꓲ ꓫꓵꓼ ꓥ ꓡꓳ꓿ ꓖꓳ ꓡꓱ ꓥ ꓟꓲ ꓬꓰ-ꓢꓴ ꓟꓽ ꓙꓳ ꓢꓴ ꓐꓴ ꓐꓱ ꓶ ꓠꓬ ꓫꓸ ꓙꓵˍ ꓟ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓔꓬ ꓖꓴ ꓙꓽ ꓖꓶ ꓦ ꓟ ꓗꓪ ꓔꓬ ꓠ ꓔ ꓓꓴ ꓟ ꓥ ꓪ꓿ ꓙ ꓖꓴ ꓠꓬ ꓕꓱ ꓠꓬꓲꓽ ꓚꓱꓹˍ ꓡꓰ ꓙꓳˍ꓿ ꓖꓳ ꓡꓱ ꓠꓬꓲ ꓠꓬꓲꓸ ꓟꓲ ꓙꓻ ꓡꓯꓽ ꓘꓳ ꓠꓲꓹ ꓫꓵˍ ꓟ ꓠꓬ ꓟꓲ ꓠꓯ ꓪꓰ ꓤ ꓐꓶꓽ ꓟꓵˍ ꓛꓲ ꓢꓴ ꓐꓶꓽ ꓟꓵꓽ ꓗꓪ ꓙꓰ ꓢꓴ ꓧꓪꓸ ꓛꓲꓽ ꓠ ꓔ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓐꓶꓽ ꓟꓵꓽ ꓗꓪ ꓛꓲ ꓢꓴ ꓧꓪꓸ ꓛꓲꓽ ꓚꓱꓹ ꓔꓯ ꓟꓳꓸ ꓠꓬꓲꓸ ꓟꓲ ꓣꓳꓽ ꓜꓴꓻ ꓖꓶ ꓐꓶꓽ ꓟꓵˍ ꓓꓰꓽ ꓛꓲ ꓔꓬ ꓟ ꓥꓳ꓿ ꓚꓵ ꓚꓵ ꓐꓯ ꓠꓬ ꓥꓪ ꓠꓴꓽ ꓦꓲ ꓖꓴ ꓠꓬ ꓧꓶꓽ ꓟꓵꓽ ꓗꓪ ꓥ ꓪ꓿ ꓧꓶꓽ ꓟꓵˍ ꓖꓶ ꓥꓪ ꓠꓴꓽ ꓟꓽ ꓔꓬ꓾ ꓡꓳꓽ ꓟꓲꓽ ꓟꓵˍ ꓖꓶ ꓔꓬ ꓠꓬꓲ ꓪꓴꓸ ꓗꓪ ꓖꓶ ꓟꓽ ꓔꓬ꓿ ꓮ ꓟꓶ ꓕꓲ ꓖ ꓕꓲ ꓖ ꓕꓱ ꓡꓱ ꓚꓳ ꓚꓳ ꓓꓴ ꓟ ꓠꓴ ꓡꓰ ꓪꓰ ꓤ ꓥ ꓡꓰ ꓪꓰ ꓤ ꓮꓽ ꓙꓵ ꓢꓴ ꓠꓬ ꓟꓲ ꓠꓯ ꓗꓪ ꓬꓯꓼ ꓐꓯ ꓚꓵꓸ ꓢꓴ ꓪꓰ ꓤ ꓟꓴ ꓢꓴˍ ꓓꓰꓽ ꓥ ꓪ꓿ ꓖꓳ ꓡꓱ ꓠꓬꓲ ꓕꓱ ꓕꓲ ꓜꓴꓻ ꓟ ꓧꓪꓸ ꓛꓲꓽ ꓠ ꓗꓹ ꓟ ꓟꓸ ꓟꓲ ꓗꓪ ꓐꓰ ꓙꓻ ꓡꓯꓽ ꓘꓳˍ ꓥꓳ꓿ ꓬꓲ ꓚꓰꓹ ꓪꓴ 37 ꓕꓱ꓾ ꓬꓲ ꓚꓰꓹ ꓪꓴ 37 ꓕꓱ ꓗꓪ ꓕꓱ ꓡꓱ ꓐꓳ ꓔ ꓡꓳ꓿ 1 ꓝꓲꓸ ꓗꓪ ꓐꓰ ꓮ ꓔꓯ ꓵ ꓠꓬ ꓠꓲ 37 ꓕꓱ 1 ꓝꓲꓸ꓾ ꓬ-ꓗꓴ ꓠꓬ ꓬꓲ ꓐꓹ ꓐ ꓞꓳ ꓬꓯꓼ ꓟꓴ ꓗꓷ ꓟ ꓘꓷ-ꓠ ꓟꓵꓽ ꓗꓪ ꓔꓬ ꓡꓳ꓿ ꓕꓱ ꓟ ꓠꓬ ꓬ-ꓗꓴ ꓬꓲ ꓫꓵꓽ ꓚ ꓥ ꓡꓳ꓿ ꓬꓳ-ꓢꓷ 17 ꓘꓳꓼ ꓙꓳˍ ꓕꓯ ꓬꓲ ꓮꓸ ꓬꓲꓼ ꓐꓴ ꓛꓵꓽ ꓜꓴ ꓣꓴ ꓜꓴ ꓡꓳꓸˍ ꓡꓳ꓿ ꓜꓽ ꓖꓴ ꓡꓯꓸ ꓤ ꓠꓬ ꓬꓲ ꓐꓹ ꓐ ꓜꓽ ꓟꓶ ꓐꓲ-ꓡ-ꓧ ꓐꓰ ꓝꓶ ꓡꓶ ꓐ ꓬꓲ ꓤ ꓐꓴˍ ꓐꓰ ꓕꓲ ꓪꓺꓼ ꓔꓬ ꓡꓳ꓿ ꓬꓳ-ꓢꓷ ꓠꓬ ꓬꓲ ꓪꓽ ꓥꓶˍ ꓟ ꓬꓰ ꓗꓷˍ ꓟ ꓓꓳꓽ ꓬꓲ ꓐꓹ ꓐ ꓔꓯ ꓐꓯ ꓖꓶˍ ꓡꓳ꓿ ꓬꓲ-ꓢꓷ-ꓡꓰ ꓠꓽ ꓬꓲ ꓤ ꓐꓴ ꓮꓽ ꓙꓵ ꓕꓯꓽ ꓢꓲ ꓗꓪ ꓬꓳ-ꓢꓷ ꓔꓯ ꓟꓬꓽ ꓠꓬꓲ ꓠꓲꓹ ꓠꓴˍ ꓡꓳ꓿ ꓮ ꓡꓲꓳ ꓐꓯ ꓠꓬ ꓬꓳ-ꓢꓷ ꓠꓽ ꓬꓲ ꓟꓴꓽ ꓡ ꓕꓯ ꓦꓵꓻ ꓟꓶˍ ꓟ ꓥ ꓡꓳ꓿ ꓬꓲ ꓡꓰ ꓬꓳ-ꓢꓷ ꓔꓯ ꓐꓴ ꓞꓶꓽ ꓙꓬ ꓡꓯꓼ ꓕꓲ ꓘꓱꓹ ꓫꓬꓹ ꓖꓶ ꓗꓪ ꓡꓳ꓿ ꓬꓲ ꓪꓴꓸ ꓕꓲ ꓘꓶꓽ ꓗꓪ ꓡꓳꓸ ꓠꓬ ꓕꓯ ꓐꓶꓽ ꓟꓵˍ ꓛꓲ ꓢꓴ ꓣꓳ ꓕꓲ ꓜꓴꓻ ꓟ ꓧꓪꓸ ꓛꓲꓽ ꓠ ꓔ ꓓꓴ ꓟ ꓠꓬ ꓬꓳ-ꓢꓷ ꓗꓪ ꓐꓰ ꓔꓯ ꓐꓬꓱꓽ ꓢꓳ ꓢꓲ ꓠꓲ ꓬꓳ-ꓢꓷ ꓠꓬ ꓮꓽ ꓐꓽ ꓮ ꓟ ꓔꓯ ꓠ ꓡꓳꓹ ꓢꓴ ꓕꓲ ꓣꓳ ꓟ ꓥ ꓪ ꓐꓰ ꓢꓷ ꓪ ꓓ꓿ ꓮꓽ ꓐꓽ ꓮ ꓟ ꓔꓯ ꓮꓽ ꓘꓶꓸ ꓠ ꓡꓳꓹ ꓟ ꓑꓶꓸ ꓓꓴ ꓬꓲ ꓮ ꓬꓲ 10 ꓣꓳ ꓟ ꓠꓬ ꓪꓴꓽˍ ꓡꓳ꓿ ꓬꓳ-ꓢꓷ ꓠꓬ 11 ꓣꓳ꓾ 12 ꓣꓳ ꓟ ꓠꓬ ꓐꓲ-ꓠꓬ-ꓟꓲ ꓥ ꓡꓳ꓿ ꓕꓱ ꓡꓱ ꓗꓷ ꓡꓰˍ ꓟ ꓦꓬꓼ ꓠꓬꓲ ꓠꓯꓸꓼ ꓗꓪ ꓬꓲ ꓬꓲꓼ ꓐꓴ ꓟꓽ ꓙꓲ ꓟꓽ ꓜꓳꓽ ꓟ ꓥꓶˍ ꓟ ꓬꓰˍ ꓕꓯ ꓬꓲ ꓐꓹ ꓐ ꓔꓯ ꓐꓯ ꓖꓶ꓾ ꓮ ꓐꓽꓳ꓾ ꓣꓳ ꓐꓰ ꓠ ꓕꓱ ꓡꓱ ꓗꓹ꓾ ꓣꓳ ꓔ ꓕꓱ ꓡꓱ ꓬꓰˍ ꓥ ꓐꓯ ꓓꓴ ꓟ ꓕꓱ ꓡꓱ ꓬꓲ ꓐꓹ ꓐ ꓔꓯ ꓪꓽ ꓗꓳꓹ ꓢꓴ ꓟ ꓐꓯ ꓖꓶ ꓢꓴ ꓟ ꓥ ꓐꓷ꓿ ꓮ ꓕꓯ ꓬꓲ ꓐꓹ ꓐ ꓖꓶ ꓬꓲ ꓐꓹ ꓐ ꓘꓶꓽ ꓔꓯ ꓠ ꓠꓹ ꓟ ꓑꓶꓸ ꓓꓴ ꓬꓲˍ ꓟꓲ ꓬꓲ ꓐꓹ ꓐ ꓬꓲ ꓬꓲꓼ ꓐꓴ ꓟꓽ ꓙꓲˍ ꓟ ꓬꓰˍ ꓕꓯ ꓮ ꓐꓽꓳ ꓕꓱ ꓡꓱ ꓥꓳ ꓖꓳ ꓡꓱ ꓥꓳ ꓐꓰ ꓟꓸ ꓖꓶ ꓢꓴ ꓟ ꓓꓳꓽ ꓙꓳ ꓢꓴ ꓟ ꓠꓬ ꓬꓳ-ꓢꓷ ꓒꓬꓱꓼ ꓡ ꓪ꓿ ꓮꓽ ꓘꓶꓸ ꓠꓬꓲ ꓐꓴ ꓮꓽ ꓘꓶꓸ ꓠꓲꓹ ꓜꓳ ꓬꓳ-ꓢꓷ ꓔꓯ ꓕꓱ ꓡꓱ ꓗꓹ ꓐꓷ꓿ ꓪ ꓠꓲꓹ ꓜꓳ ꓪ ꓠꓬ ꓐꓴ ꓞꓶꓽ ꓙꓬ ꓡꓯꓼ ꓐ ꓢ ꓕꓲ ꓘꓱꓹ ꓙꓲ ꓖꓶ ꓖꓪꓽ ꓡ꓿ ꓪ ꓜꓲ ꓠꓲꓹ ꓜꓳ ꓕꓱ ꓡꓱ ꓒꓬꓱꓼ ꓡꓳ ꓙꓳ꓿ ꓮꓸ ꓫꓵ ꓪꓴꓸ ꓠꓬꓲ ꓔꓱꓹˍ ꓟ ꓡ ꓞꓳ ꓔꓯ ꓠꓬ ꓟꓽ ꓔꓱꓹˍ ꓟ ꓠꓬ ꓪꓽ ꓟꓽ ꓠ꓿ ꓞꓳ ꓔꓱꓹ ꓔꓯ ꓠꓬ ꓞꓳ ꓗꓶꓸ ꓠꓬ ꓪꓽ ꓟꓽ ꓠ꓾ ꓞꓳ ꓖꓳꓼ ꓠꓬ ꓪꓽ ꓟꓽ ꓠ꓿ ꓬꓳ-ꓢꓷ ꓠꓬ ꓔꓱꓹˍ ꓟ ꓑꓶꓸ ꓓꓴ ꓮꓽ ꓐꓽ ꓮ ꓟ ꓟꓲꓽ ꓙꓬ ꓮ ꓬꓲꓼ ꓠꓬꓲ ꓤ ꓟꓲꓽ ꓙꓬ ꓗꓪ ꓔꓱꓹ ꓔꓱꓹꓼ ꓡꓰ ꓫꓱꓽˍ ꓟ ꓑꓶꓸ ꓓꓴ ꓠꓲꓹ ꓜꓳˍ ꓬꓲ ꓬꓲꓼ ꓐꓴ ꓥ ꓟꓲ ꓮꓽ ꓘꓶꓹ ꓠꓲꓹ ꓜꓳˍ ꓟ ꓒꓬꓱꓼ ꓡꓳ ꓐꓰ ꓢꓷ ꓪꓽ ꓓ ꓥ꓿ ꓬꓲ-ꓩꓴ-ꓢꓳ 6 ꓕꓱ 1 ꓝꓲꓹ 3 ꓝꓲꓸ ꓠꓯꓸꓼ ꓗꓪ ꓤ ꓠꓱ ꓤ ꓐꓴ ꓢꓲ ꓒꓽ ꓠꓯꓸꓼ ꓗꓪ ꓠꓴ ꓪꓽ ꓐꓹ ꓐ ꓟꓹ ꓟ ꓔꓯ ꓠ ꓡꓳ꓿ ꓮ ꓡꓲꓳ ꓐꓯ ꓠꓬ ꓕꓱ ꓟ ꓠꓽ ꓬꓲꓻ ꓙꓲꓽ ꓙꓳˍ ꓟ ꓥ ꓡꓳ꓿ ꓙ ꓟꓳ ꓘꓶꓽ ꓕꓱ ꓞꓹ ꓟ ꓕꓳ ꓪꓽ ꓬꓲ ꓪꓴꓸ ꓕꓲ ꓚꓱꓹ ꓕꓱ ꓟ ꓥꓳ꓿ ꓠꓴ ꓪꓽ ꓶꓼ ꓙꓳ ꓫꓱꓹ ꓙꓳ ꓢꓲ ꓟꓲ ꓠꓯ ꓗꓪ ꓟꓶ ꓤ ꓢꓯꓸ ꓔꓬ ꓪ ꓠꓹ ꓟ ꓠꓴ ꓪꓽ ꓐꓹ ꓐ ꓟꓹ ꓟ ꓔꓯ ꓒꓵꓽ ꓕꓱ ꓡꓱ ꓐꓯꓳ꓿ ꓕꓱ ꓟ ꓠꓬ ꓘꓶꓽ ꓫꓵꓽ ꓫꓵꓽ ꓕꓳ ꓶ ꓗꓪ ꓣꓳꓽ ꓔꓯ ꓕꓱ ꓡꓱ ꓐꓯ ꓘꓶꓽ ꓡ ꓕꓯ ꓠꓬꓲꓸ ꓟꓲ ꓣꓳꓽ ꓐꓶꓽ ꓟꓵꓽ ꓗꓪ ꓔꓬ ꓥ ꓟꓲ ꓮꓽ ꓐꓽ ꓮ ꓟ ꓐꓰ ꓕꓲ ꓪꓺꓼ ꓟꓽ ꓪ ꓔꓬ ꓥ ꓟꓲ ꓮ ꓡꓲ ꓬꓰ ꓠ ꓗꓹ ꓡ꓿ ꓕꓲ ꓗꓪ ꓚꓳ ꓠꓲ ꓮꓽ ꓐꓽꓳ ꓕꓲ ꓝꓲꓸ ꓟ ꓕꓱ ꓡꓱ ꓥ꓿ ꓮꓽ ꓘꓶꓸ ꓕꓱ ꓟꓽ ꓘꓴꓽ ꓐꓯ ꓖꓶ ꓕꓱ ꓟꓽ ꓐ ꓡ ꓐꓯ ꓖꓶ ꓦ ꓐ ꓢ ꓟ ꓛꓲ ꓕꓲ ꓧꓪꓹ ꓮꓽ ꓐꓽ ꓟ ꓔꓯ ꓕꓱ ꓪ ꓠꓹ ꓟ ꓠꓬ ꓮꓽ ꓘꓶꓸ ꓣꓳ ꓚꓲ ꓥ꓿ ꓖꓳ ꓕꓲ ꓠꓬ ꓮꓽ ꓐꓽ ꓟ ꓖꓶ ꓣꓳ ꓔꓯ ꓠꓲꓹ ꓘꓳꓻ ꓣꓳ ꓖꓶ ꓮꓽ ꓐꓽ ꓟ ꓔꓯ ꓠꓲꓹ ꓠꓵ ꓟ ꓑꓶꓸ ꓓꓴ ꓕꓱ ꓡꓱ ꓔ ꓥ꓿ ꓮꓽ ꓘꓶꓸ ꓔꓲ ꓢꓯꓼ ꓕꓵꓼ ꓫꓵꓽ ꓮ ꓡꓲ ꓖꓶ ꓚꓱꓽ ꓟ ꓚꓰ ꓚꓬꓹ ꓟꓽ ꓠ ꓡꓰ ꓪ ꓐꓯ ꓡꓯ ꓪꓽ ꓘꓴ ꓙ ꓐꓯ ꓟ ꓕꓱ ꓡꓱ ꓮꓽ ꓐꓽ ꓟ ꓔꓯ ꓙ ꓡꓯꓽ ꓘꓳ ꓟ ꓟꓲ ꓕ ꓠꓽ ꓗꓷ꓿ ꓮ ꓔꓲ ꓔꓲ ꓤ ꓟꓲꓽ ꓤ ꓬꓲꓻ ꓪ ꓢꓲ ꓶꓼ ꓛꓳ ꓡ ꓕꓯ ꓮꓽ ꓘꓶꓸ ꓡꓯꓽ ꓘꓳ ꓓꓴ ꓠꓽ ꓟꓽ ꓙꓳ꓿ ꓮꓽ ꓐꓽꓳ ꓮ ꓟꓳ ꓕꓱ ꓟ ꓡꓽ ꓚꓸ ꓕꓲ ꓕꓱ ꓤ ꓪꓴꓻ ꓤ ꓕꓱ ꓟ ꓠꓬ ꓜꓽ ꓙꓵꓹ ꓫꓵꓽ ꓜꓽ ꓠ ꓔꓳꓸ ꓫꓵꓽ ꓙꓬ ꓝꓲꓸ ꓛꓲ ꓡ ꓥꓳ ꓐꓯ ꓠꓬ ꓡꓱꓻ ꓐꓯ ꓞꓶꓽ ꓕꓲ ꓘꓱꓹ ꓤ ꓪꓴꓻ ꓓꓴ ꓐꓯ ꓢꓲ ꓠꓲ ꓕꓱ ꓡꓱ ꓞꓳ ꓟꓳꓽ ꓔꓯ ꓕꓲ ꓘꓶꓽ ꓕꓲ ꓘꓶꓽ ꓤ ꓕꓲ ꓶꓼ ꓜ ꓗꓪ ꓔꓬ ꓥ ꓟꓲ ꓠꓴ ꓬꓰ ꓓꓳ ꓡ ꓟ ꓟꓲꓽ ꓗꓪ ꓐꓰ ꓠꓴ ꓒꓴ ꓗꓪ ꓐꓰ ꓕꓱ ꓡꓱ ꓐꓰ ꓙ ꓡꓯꓽ ꓘꓳ ꓕꓯ ꓮꓽ ꓐꓽ ꓟ ꓔꓯ ꓒꓵꓽ ꓐꓯˍ ꓠꓬ ꓳꓸ ꓟ ꓥꓳ꓿ ꓳꓸ ꓡꓰ ꓒꓵꓽ ꓫꓴ ꓮꓽ ꓐꓽ ꓟ ꓠꓲꓹ ꓟ ꓗꓹ ꓛꓲ ꓡꓰ ꓟ ꓮꓽ ꓐꓽ ꓟ ꓠꓲꓹ ꓟ ꓟꓽ ꓫꓸ ꓡꓰ ꓟ ꓠꓬ ꓮꓽ ꓐꓽ ꓟ ꓔꓯ ꓒꓵꓽˍ ꓟ ꓡ ꓞꓳ ꓥꓳ꓿ ꓬꓳ-ꓢꓷ ꓥ ꓟꓲ ꓕꓱ ꓡꓱ ꓒꓵꓽ ꓔꓬ ꓐꓷ꓿ ꓠꓬꓲꓸ ꓟꓲ ꓠꓴ ꓐꓰ ꓥꓪ ꓟꓲ ꓕꓲ ꓟ ꓕꓲ ꓟꓵꓽ ꓔꓬ ꓥ ꓟꓲ ꓠꓴ ꓔꓲ ꓗꓪ ꓔꓬ ꓥ ꓟꓲ ꓡꓯꓼ ꓫꓵ ꓠꓴ ꓟꓲ ꓪ ꓡꓰ ꓕꓽ ꓮꓽ ꓐꓽ ꓟ ꓔꓯ ꓒꓵꓽ ꓠꓹ ꓟ ꓟꓲ ꓡꓲ ꓢꓲ ꓟꓽ ꓓ ꓐꓰ ꓬꓲ ꓪꓴꓸ ꓕꓲ ꓘꓶꓽ ꓕꓲ ꓪꓽ ꓥ꓿ ꓐꓶꓽ ꓟꓵꓽ ꓛꓲ ꓬꓰ ꓢꓴ ꓐꓴ ꓧꓪꓸ ꓛꓲ ꓚꓱꓹ ꓬꓲ ꓚꓰꓹ ꓪꓴꓸ 37 ꓕꓱ 6 ꓝꓲꓸ 8 ꓝꓲꓸ ꓗꓪ 6 ꓝꓲꓸ 8 ꓝꓲꓸ ꓗꓪ ꓕꓱ ꓡꓱ ꓐꓳ ꓔ ꓡꓳ꓿ ꓬꓳ-ꓢꓷ ꓡꓰ ꓬꓲ ꓪꓽ ꓔꓯ ꓮ ꓟꓶ ꓥꓪ ꓬꓲꓼ ꓟꓬ ꓘꓳ ꓗꓷ ꓟ ꓔꓯ ꓠ ꓠꓹ ꓠꓬꓲ ꓠꓹ ꓣꓳꓽ ꓠꓬ ꓦ ꓟꓲ ꓗꓪ ꓔꓬ ꓢꓲ ꓜꓻ ꓧꓶꓹ ꓧꓶꓹ ꓔꓬ ꓡꓳ꓿ ꓖꓳ ꓡꓱ ꓢꓲ ꓠꓬꓲ ꓠꓹ ꓥꓪ ꓜꓻ ꓧꓶꓹ ꓠꓬ ꓔꓴ ꓡ ꓢꓲ ꓦꓰꓼ ꓔꓬ ꓡꓳ꓿ ꓠꓴ ꓪꓽ ꓜꓻ ꓧꓶꓹ ꓠꓬ ꓚꓳ ꓡꓳ ꓗꓪ ꓦꓰꓼ ꓔ ꓢꓲ ꓠꓬꓲ ꓥꓪ ꓜꓻ ꓧꓶꓹ ꓔꓯ ꓪꓴꓸ ꓓꓵ ꓕꓵꓼˍ ꓡꓳ ꓐꓯ ꓖꓶˍ ꓡꓳ꓿ ꓬꓳ-ꓢꓷ ꓚꓬ ꓗꓪ ꓗꓴ ꓝꓲꓸ ꓟ ꓗꓪ ꓖꓳ ꓗꓸ ꓠꓯꓸ ꓬꓳ-ꓢꓷ ꓠꓬ ꓬꓲꓼ ꓟꓬ ꓠꓱꓸ ꓐꓯꓼ ꓕꓲ ꓟ ꓘꓳ ꓢꓲ ꓬꓲ ꓬꓲꓼ ꓐꓴ ꓔꓯ ꓥꓪ ꓠꓬ ꓬꓲꓼ ꓟꓬ ꓝꓮꓲ ꓕꓲ ꓟ ꓘꓳ ꓢꓲ ꓠꓬꓲ ꓠꓹ ꓟꓲꓽ ꓟꓲ ꓐꓰ ꓦ ꓐ ꓐꓰ ꓗꓴ ꓤ ꓞꓲ ꓔꓲꓸ ꓢꓶꓽ ꓠꓬ ꓥꓪ ꓔꓯ ꓪꓴꓸ ꓓꓵ ꓕꓵꓼ ꓡꓺꓳ ꓐꓯˍ ꓡꓳ꓿ ꓮꓽ ꓘꓶꓹ ꓠꓲꓹ ꓜꓳˍ ꓟ ꓗꓪ ꓬꓳ-ꓢꓷ ꓔꓯ ꓙꓲ ꓙꓲ ꓠꓲꓹ ꓜꓳˍ ꓟ ꓗꓪ ꓮꓽ ꓘꓶꓹ ꓠꓲꓹ ꓜꓳ ꓠ ꓕꓲ ꓫꓵꓽ ꓒꓬꓱꓼ ꓡ ꓪ꓿ ꓬꓲꓼ ꓟꓬ ꓕꓲ ꓧꓪꓹ ꓘꓳ ꓗꓽ ꓡ ꓢꓲꓽ ꓪ꓿ ꓬꓲꓼ ꓟꓬ ꓘꓳ ꓡ ꓟ ꓠꓬ ꓜꓻ ꓧꓶꓹ ꓟ ꓜꓻ ꓟ ꓬꓲ ꓧꓶꓹ ꓧꓶꓹ ꓞꓲ ꓔꓲꓸ ꓧꓶꓹ ꓧꓶꓹ ꓦ ꓠꓴ ꓟ ꓞꓲ ꓧꓶꓽ ꓟ ꓠꓽ ꓬꓲ ꓤ ꓧꓶꓽ ꓟ ꓔꓯ ꓪꓴꓸ ꓓꓵ ꓕꓵꓼ ꓗꓽ ꓔ ꓓꓴ ꓟ ꓖꓶ ꓖꓶ ꓕꓵꓼ ꓢꓰꓼ ꓡ ꓪꓳ ꓙꓳ꓿ ꓪꓴꓸ ꓟ ꓚ ꓟꓳ ꓗꓹ ꓬꓳ-ꓢꓷ ꓖꓼ ꓡꓯꓼ ꓖꓼ ꓙꓲ 16 17 ꓘꓳꓼ ꓓꓰꓽ ꓡꓳꓹ ꓫꓵꓽ ꓥꓳ ꓙꓽ ꓠꓲ ꓬꓲ ꓠꓲꓽ ꓟ ꓖꓼ ꓘꓶꓸ ꓟꓽ ꓔꓲ ꓢꓲꓽ ꓟ ꓑꓶꓸ ꓓꓴ ꓬꓲ ꓮ ꓡꓲ ꓔ ꓠꓬ ꓖꓳ ꓡꓱ ꓟꓽ ꓖꓳꓼ ꓟꓽ ꓒꓯꓹ ꓔꓱꓹ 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 ꓕꓱ ꓡꓱ ꓟꓸ ꓖꓴ ꓫꓬꓼ ꓐꓷ꓿ ꓬꓲ ꓬꓲꓼ ꓪꓴꓽ ꓢꓴ ꓐꓴ ꓠꓬ ꓮꓽ ꓘꓶꓸ ꓠꓲꓹ ꓢꓲ ꓮ ꓣꓳ ꓠꓬꓲ ꓤ ꓟ ꓔꓯ ꓪꓴꓸ ꓓꓵ ꓕꓵꓼ ꓠ ꓗ ꓡ ꓓꓴ ꓬꓰ ꓐꓷ꓿ ꓕꓯ ꓟ ꓟꓽ ꓟꓶꓽ ꓩꓴ ꓟꓽ ꓓ꓾ ꓟꓽ ꓢꓰꓼ ꓟꓽ ꓓ꓾ ꓟꓽ ꓫꓵꓻ ꓝꓲ ꓟꓽ ꓓ꓾ ꓟꓽ ꓥ ꓠꓬ ꓣꓳ ꓠꓬ ꓬꓲ ꓛꓳ ꓑꓸ ꓗꓷ ꓡꓰ ꓥꓳ ꓕꓱ ꓡꓱ ꓐꓯꓳ꓿ ꓮ ꓟ ꓤ ꓟꓶ ꓠꓬꓲꓽ ꓗꓪ ꓢꓯꓹ ꓕꓲ ꓧꓪꓹ ꓬꓲꓼ ꓟꓬ ꓘꓳꓽ ꓟ ꓖꓶ ꓠꓲ ꓗꓴ ꓤ ꓞꓲ ꓔꓲꓸ ꓢꓶꓽ ꓟ ꓬꓲ ꓗꓴ ꓤ ꓟ ꓔꓯ ꓪꓴꓸ ꓓꓵ ꓕꓵꓼ ꓗꓽ ꓔꓳ ꓙꓳ ꓐꓯ ꓪ꓿ ꓮ ꓕꓱ ꓟ ꓟꓽ ꓓ ꓪ ꓐꓯ ꓠꓴ ꓟ ꓮ ꓕꓽ ꓕꓲ ꓑꓽ ꓟ ꓢꓲ ꓢꓰꓼ ꓓꓴ ꓥ ꓐꓯ ꓓꓴ ꓟ ꓣꓱꓽ ꓓꓰ ꓙꓽ ꓖꓶ ꓠꓬꓹ ꓟ ꓒꓬꓱꓼ ꓡꓳ ꓬꓲ ꓬꓲꓼ ꓐꓴ ꓠꓬ ꓕꓱ ꓡꓱ ꓗꓷ ꓡꓰ ꓥ ꓙꓳ꓿ ꓕꓲ ꓟ ꓠꓬꓲꓽ ꓘꓶꓽ ꓕꓲ ꓘꓶꓽ ꓗꓪ ꓡꓳꓸ ꓠꓬ ꓕꓯ ꓪꓴ-ꓢ ꓠꓬ ꓬꓳ-ꓢꓷ ꓔꓯ ꓠꓲꓹ ꓒꓴ꓾ ꓠꓲꓹ ꓒꓴ ꓟꓽ ꓑꓶꓸ ꓓꓴ ꓬꓳ-ꓢꓷ ꓕꓲ ꓤꓶꓻ ꓡꓱꓸꓼ ꓗꓪ ꓮ ꓡꓲ ꓒꓬꓱꓼ ꓡ ꓠ ꓗꓹ ꓟ ꓮꓽ ꓙꓵ ꓠꓬ ꓪꓴ-ꓢ ꓡꓰ ꓦ ꓐꓬꓱꓽ ꓗꓪ ꓐꓰ ꓬꓲꓼ ꓟꓬ ꓗꓪ ꓐꓰ ꓬꓳ-ꓢꓷꓳ ꓠꓴ ꓕꓲ ꓤꓶꓻ ꓗꓪ ꓠꓬ ꓕꓱ ꓡꓱ ꓐꓰ ꓒꓬꓱꓼ ꓡ ꓥꓳ ꓟ ꓐꓯˍ ꓟ ꓪꓴ-ꓢ ꓖꓶ ꓠꓲꓹ ꓒꓴ ꓟꓽ ꓑꓶꓸ ꓓꓴ ꓬꓲ ꓔꓯ ꓟꓲꓽ ꓕꓯꓽ ꓢ ꓒꓬꓱꓼ ꓡ ꓠ ꓔ ꓟ ꓫꓵꓽ ꓪꓴꓻ ꓮꓽ ꓙꓵ ꓟꓸ ꓩꓴ ꓡ ꓓꓴ ꓟ ꓥ ꓐꓷ꓿ ꓬꓲꓼ ꓤ ꓠꓬꓲ ꓤ ꓐꓴꓳ꓾ ꓟꓴꓽ ꓖꓪ 92 ꓕꓱ 12 ꓝꓲꓸ ꓗꓪ꓾ ꓟꓴꓽ ꓖꓪ ꓕꓳ ꓶ 92 ꓕꓱ 12 ꓝꓲꓸ ꓗꓪ ꓕꓱ ꓡꓱ ꓐꓳ ꓔ ꓡꓳ꓿ 92 12 ꓝꓲꓸ꓾ ꓙꓲ-ꓫꓬ-ꓢꓴ ꓠꓬ ꓙꓲ-ꓫꓴꓽ ꓜꓲꓼˍ ꓡꓰ ꓐꓰ ꓣꓱꓻ ꓡ ꓥꓳ꓿ ꓬꓲ ꓠꓬ ꓡꓲ-ꓐꓯ-ꓠꓷ ꓗꓴ ꓗꓪ ꓟ ꓔ ꓫꓳ ꓜꓲꓼˍ ꓡꓰ ꓐꓰ ꓪꓴꓽ ꓡ ꓥꓳ꓿ ꓙꓲ-ꓫꓬ-ꓢꓴ ꓐꓯˍ ꓟ ꓠꓬ ꓪꓴ-ꓢ ꓠꓲꓹ ꓒꓴˍ ꓟ ꓤ ꓠꓱ꓾ ꓪꓴ-ꓢ ꓗꓹ ꓛꓲˍ ꓟ ꓡ ꓞꓳ ꓕꓱ ꓡꓱ ꓫꓵꓽ ꓬꓳ-ꓢꓷ ꓥ ꓟꓲ ꓮꓽ ꓐꓽ ꓡꓰ ꓗꓹ ꓛꓲ ꓪꓴ-ꓢ ꓡꓰ ꓗꓹ ꓛꓲˍ ꓟ ꓑꓶꓸ ꓓꓴ ꓬꓲ ꓔꓯ ꓬꓲꓼ ꓟꓬ ꓗꓪ ꓐꓰ ꓟꓳꓸ ꓖꓶ ꓡ꓿ ꓟꓴꓽ ꓖꓪ ꓕꓳ ꓶ 92 ꓕꓱ 12 ꓝꓲꓸ ꓗꓪ ꓐꓯˍ ꓕꓯ ꓙꓲ-ꓫꓬ-ꓢꓴ ꓪꓴ-ꓢ ꓠꓲꓹ ꓒꓴˍ ꓟ ꓤ ꓠꓱ ꓐꓴ ꓔꓯ ꓠꓽ ꓡꓲ-ꓐꓯ-ꓠꓷ ꓗꓴ ꓗꓪ ꓟ ꓢꓲꓹ ꓜꓲˍ ꓡꓰ ꓐꓰ ꓟꓴꓽ ꓡ ꓝꓲˍ ꓥꓳ꓿ ꓙꓲ-ꓫꓴꓽ ꓜꓲˍ ꓡꓰ ꓐꓰ ꓟꓴꓽ ꓡ ꓝꓲˍ ꓥꓳ ꓐꓰ ꓐꓳ ꓔꓺꓳ꓿ ꓢꓲꓹ ꓜꓲ ꓔꓯ ꓔꓯꓸˍ ꓟ ꓠꓬ ꓮꓽ ꓙꓵ ꓪꓴꓸ ꓓꓵ ꓗꓪ ꓟꓴ ꓡ ꓕꓯ ꓠꓲꓸ ꓐꓯꓼ ꓢꓴ ꓶ ꓣꓳ ꓔꓯ ꓪꓽ ꓪꓴꓽ ꓘꓳꓹ ꓡ ꓠꓹ ꓟ ꓠꓲꓸ ꓐꓯꓼ ꓢꓴ ꓐꓱ ꓶˍ ꓟꓲ ꓙꓲ ꓖꓴ ꓙꓳˍ ꓟ ꓡꓽ ꓞꓳ ꓒꓬꓱꓼ ꓡ ꓥꓳ ꓐꓯˍ ꓟ ꓬꓲ ꓟꓸ ꓟꓲꓽ ꓥꓳ꓿ ꓬꓳ-ꓢꓷ ꓔꓯ ꓪꓴ-ꓢ ꓡꓰ ꓬꓲ ꓪꓴꓸˍ ꓡꓰ ꓙꓽ ꓖꓶˍ ꓟ ꓠꓬ ꓠꓴ ꓔꓯ ꓪꓴꓸ ꓓꓵ ꓕꓵꓼ ꓒꓵꓽ ꓢꓴ ꓒꓬꓱꓼ ꓡ ꓝꓲˍ ꓥꓳ꓾ ꓧꓳꓽ ꓢꓴ ꓒꓬꓱꓼ ꓡ ꓝꓲˍ ꓥꓳ꓾ ꓓꓻ ꓒ ꓒꓬꓱꓼ ꓡ ꓝꓲˍ ꓥꓳ ꓐꓰ ꓬꓲ ꓪꓴꓸ ꓡꓰ ꓟꓸ ꓦ ꓓꓴ ꓟ ꓪꓴ-ꓢ ꓠꓲꓹ ꓒꓴˍ ꓟ ꓤ ꓠꓱ ꓠꓬꓲꓸ ꓟꓲ ꓠꓴˍ ꓐꓰ ꓥꓪ ꓥ ꓟꓲ ꓐꓶꓽ ꓟꓵꓽ ꓗꓪ ꓛꓲ ꓥ ꓟꓲ ꓮꓽ ꓐꓽˍ ꓟ ꓟꓽ ꓟꓳꓻ ꓗꓪ ꓕꓲ ꓠꓱ ꓟꓽ ꓔꓬ ꓗꓪ ꓛꓲ ꓡ ꓥ ꓟꓲ ꓠꓴ ꓮ ꓡꓲ ꓬꓰ ꓠ ꓔ꓿ ꓪꓴ-ꓢ ꓠꓲꓹ ꓒꓴˍ ꓟ ꓚꓱꓽ ꓗꓪ ꓫꓱ ꓤ ꓮꓳ ꓟ ꓠꓬ ꓣꓳ ꓐꓱ ꓶ ꓠꓬ ꓧꓪꓸ ꓟ ꓕꓯꓽ ꓢꓲ ꓧꓪꓸ ꓡꓰ ꓚꓱꓹ ꓥ꓿ ꓪꓴ-ꓢ ꓔꓯ ꓠꓲꓹ ꓟ ꓕꓽ ꓫꓸ ꓡꓰ ꓝꓲ꓾ ꓢꓲꓽ ꓫꓬ ꓟ ꓔꓯ ꓠꓲꓹ ꓟ ꓕꓽ ꓠ ꓡꓰ ꓝꓲ꓿ ꓮ ꓡꓲ ꓥ ꓶ ꓥ ꓚꓲ ꓥꓪ ꓪꓴ-ꓢ ꓠꓲꓹ ꓟ ꓢ ꓡꓰ ꓕꓯ ꓓꓻ ꓪ ꓐꓰ ꓠꓴ ꓓꓵꓽ ꓙꓽ ꓢꓲ ꓬꓰˍ ꓟ ꓟꓲ ꓮꓽ ꓙꓵ ꓗꓪ ꓥ ꓟꓲ ꓔꓱꓹˍ ꓟ ꓡꓰ ꓜꓳꓽˍ ꓟ ꓡꓰ ꓞꓳ ꓤ ꓟꓲꓽ ꓙꓬ ꓪꓴ-ꓢ ꓟꓲꓽ ꓙꓬ ꓗꓪ ꓜꓳꓽˍ ꓟ ꓠꓯꓸꓼ ꓗꓪ ꓟꓲꓽ ꓬꓰ ꓞꓳ ꓙꓳ ꓪ ꓡꓰ ꓕꓽ ꓪꓴ-ꓢ ꓠꓲꓹ ꓒꓴ ꓡꓰꓳ꓿ ꓪꓴ-ꓢ ꓠꓲꓹ ꓒꓴˍ ꓕꓯ ꓣꓳ ꓔꓯ ꓠꓬ ꓢꓲꓹ ꓪꓰ ꓤ ꓐꓰ ꓔ ꓫꓳ ꓜꓲ ꓒꓬꓱꓼ ꓡ ꓝꓲ ꓙ ꓟꓳ ꓥ꓿ ꓪꓰ ꓠꓬꓲ ꓣꓳ ꓠꓽ ꓗꓳ ꓓꓱ ꓖꓳ ꓡꓰ ꓡ ꓬꓲ ꓑꓸ ꓔꓲꓸ ꓓꓰꓽ ꓡ ꓚꓳ ꓢꓷꓸ ꓠꓲ ꓐꓶꓽ ꓟꓵꓽ ꓗꓪ ꓔꓬ ꓦꓲ ꓡꓲ ꓟꓽ ꓙꓳ ꓢꓴ ꓦꓲ ꓗꓪ ꓓꓰꓽ ꓥꓪ ꓢꓲ ꓔꓬ ꓖꓳ ꓡꓱ ꓥ ꓟꓲ ꓕꓱ ꓗꓪ ꓛꓲ ꓡ ꓢꓴ ꓐꓴ ꓥ ꓟꓲ ꓧꓶꓸ ꓕꓯ ꓛꓲ ꓡ ꓢꓴ ꓐꓴˍ ꓟꓲ ꓖꓳ ꓡꓱ ꓥꓳ꓿ ꓧꓶꓸ ꓕꓯ ꓡ ꓢꓴ ꓓꓰꓽ ꓜꓴ ꓟꓽ ꓗꓪ ꓮ ꓟꓶ ꓢꓲ ꓡ ꓢꓴ ꓕꓯ ꓢ ꓮꓽ ꓘꓶꓸ ꓫꓸ ꓥ꓿ ꓬꓲ ꓥꓳꓽ ꓕꓲ ꓘꓶꓽ ꓡꓰ ꓟꓽ ꓢꓷꓸ꓾ ꓠꓴ ꓔꓯ ꓢꓰꓼ ꓩꓴ ꓠꓲ ꓐꓯ ꓡꓰ ꓠꓴ ꓟꓽ ꓢꓷꓸ꓿ ꓮꓸ ꓫꓵ ꓡꓰ ꓚꓬꓹ ꓟꓽ ꓠꓺ ꓪ ꓫꓵꓽ꓿ ꓬꓲ ꓜꓲꓹ ꓑꓰꓹ ꓒꓵꓽ ꓕꓵꓼ ꓖꓰ ꓚꓪ ꓓꓴ ꓣꓱꓽ ꓜꓴ ꓟ ꓥꓳ꓿ ꓮ ꓟꓶ ꓠꓽ ꓦꓲ ꓙꓳ ꓗꓪ ꓙꓳ ꓠꓲ ꓤ ꓙꓳ ꓠꓱ ꓙꓳ ꓠꓲ ꓬꓲ ꓤ ꓠꓱ ꓡꓰ ꓠꓲ 12 ꓔ 13 ꓔ 14 ꓔ ꓢꓳ ꓧꓪ ꓬꓰ ꓠꓲ ꓟꓽ ꓔ꓿ ꓮ ꓕꓯ ꓮ ꓟꓶ ꓕꓱ ꓗꓪ ꓬꓲ ꓚꓰ ꓔꓬ ꓢꓴ ꓕꓯꓽ ꓢ ꓡꓰ ꓠꓲ ꓟꓬꓱ ꓓꓳꓽ ꓙꓳ ꓠ ꓪꓽ ꓠꓬꓲ ꓠ ꓟꓽ ꓔ꓿ ꓠꓴ ꓓꓵꓽ ꓙ ꓠꓬꓲ ꓖꓪ ꓚꓳ ꓗꓳ ꓓꓱ ꓡꓱꓸ ꓡꓱꓸ ꓡ ꓚꓳ ꓡ ꓢꓲ ꓕꓱ ꓗꓪ ꓦꓲ ꓙꓳ ꓗꓪ ꓙꓳ ꓤ ꓠꓱ ꓙꓳ ꓦꓲ ꓡꓰ ꓠꓲ ꓠꓬꓲꓽ ꓝꓸ ꓢ ꓝꓸ ꓙꓳ ꓡ ꓟꓳꓻ ꓓꓳ ꓙꓳ ꓡ ꓟꓽ ꓒꓲꓸ ꓩꓴ ꓟꓽ ꓓꓵꓽ ꓙ ꓟꓶˍ ꓡ꓿ ꓪꓴ-ꓢ ꓠꓬ ꓬꓲ ꓤ ꓬꓲ ꓠꓱ ꓔꓯ ꓖꓳ ꓡꓱ ꓔꓲ ꓠꓲ ꓦꓵꓻ ꓙ ꓔꓬ ꓥ꓿ ꓖꓳ ꓡꓱ ꓥ ꓟ ꓑꓶꓸ ꓓꓴ ꓪꓴ-ꓢ ꓔꓯ ꓠꓲꓹ ꓒꓴ ꓡꓰ ꓝꓲˍ ꓟ ꓓꓰꓽ ꓣꓳ ꓚꓲˍ ꓥ꓿ ꓪꓴ-ꓢ ꓠꓲꓹ ꓟ ꓫꓸ ꓡꓰ ꓕꓯ ꓠꓴ ꓐꓱ ꓶ ꓮꓽ ꓙꓵ ꓠꓬ ꓒꓬꓹ ꓩꓴ ꓗꓷ ꓓꓴ ꓟ ꓥ ꓪ꓿ ꓪꓰ ꓠꓬꓲ ꓪꓴ-ꓢ ꓠꓲꓹ ꓒꓴˍ ꓟ ꓠꓯꓸꓼ ꓗꓪ ꓣꓳ ꓤ ꓡꓯꓸ ꓟꓶ ꓡꓯꓸ ꓐꓴ ꓢ ꓤ ꓢ ꓟ ꓐꓴ ꓥ ꓟꓲ ꓕꓱ ꓡꓱ ꓞꓳ ꓙꓳ ꓢꓲ ꓠꓲ ꓮꓸ ꓫꓵ ꓗꓪ ꓥ ꓟꓲ ꓪꓴ-ꓢ ꓔꓯ ꓡꓯꓼ ꓙꓱ ꓢꓲ ꓢꓯꓸ ꓔꓬ ꓓꓴ ꓬꓰ ꓡꓯ ꓐꓰ ꓢꓯꓼ ꓖꓶ ꓠꓲꓹ ꓫꓵˍ ꓥ꓿ ꓢ ꓘꓶꓽ ꓕꓲ ꓘꓶꓽ꓾ ꓢ ꓘꓶꓽ ꓕꓲ ꓘꓶꓽ ꓠꓯꓸꓼ ꓗꓪ ꓠꓬ ꓮꓸ ꓫꓵ ꓥ ꓡ ꓐꓯ ꓕꓯ ꓡꓳ ꓑ ꓟ ꓮꓽ ꓘꓶꓹ ꓠꓲꓹ ꓒꓴˍ ꓥ ꓙꓳ꓿ ꓡꓳ ꓑ ꓖꓶ ꓮꓽ ꓘꓶꓹ ꓠꓲꓹ ꓒꓴˍ ꓐꓯˍ꓿ ꓬꓲ ꓚꓰ ꓪꓴ-ꓢ 19 ꓕꓱ 4 ꓝꓲꓸ ꓗꓪ ꓕꓱ ꓡꓱ ꓐꓳ ꓔ ꓡꓳ꓿ 39 ꓕꓱ 1 ꓝꓲꓸ ꓗꓪ ꓐꓰ 4 ꓝꓲꓸ ꓗꓪ ꓛꓲ ꓵ ꓠꓲ ꓬꓳ-ꓢꓷ ꓔꓯ ꓬꓲ-ꓫꓲ-ꓟ-ꓡꓲ ꓡ ꓞꓳ ꓡꓰ ꓬꓲ-ꓙꓲ ꓟꓵꓽ ꓗꓪ ꓧꓳꓽ ꓬꓯꓼ ꓙꓰ ꓠꓬ ꓩ-ꓣꓳ ꓪ ꓔꓲ ꓙ ꓔꓯ ꓡꓳꓸ ꓢꓴ ꓟꓯꓼ ꓢꓲ ꓒꓽ ꓬꓲ-ꓙꓲ ꓡ ꓞꓳ ꓒꓳ-ꓕꓲ-ꓩ ꓡꓰ ꓪꓴꓻ ꓔꓯꓹ ꓙꓰˍ ꓡꓳ꓿ ꓬꓲ ꓧꓳꓽ ꓧꓪꓽ ꓠꓬ ꓬꓳ-ꓢꓷˍ ꓐꓰ ꓔꓬ ꓠꓬꓲ ꓬꓲ ꓠꓬ ꓶꓼ ꓙꓳ ꓫꓱꓹ ꓙꓳ ꓢꓴ ꓒꓬꓱꓼ ꓡꓳ꓿ ꓖꓳ ꓡꓱ ꓢꓲ ꓬꓲ ꓠꓬ ꓬꓲ ꓢꓲ ꓒꓽ ꓬꓲ-ꓙꓲ ꓡ ꓞꓳ ꓦꓲ ꓗꓪ ꓔꓬ ꓡꓳ꓿ ꓬꓲ ꓧꓳꓽ ꓧꓪꓽ ꓠꓬ ꓬꓳ-ꓢꓷˍ ꓐꓰ ꓔꓬ ꓢꓲ ꓬꓲ ꓬꓰˍ ꓟ ꓮꓽ ꓙꓵ ꓗꓪ ꓬꓲ ꓧꓳꓽ ꓧꓪꓽ ꓡꓰ ꓬꓲ ꓔꓯ ꓶꓼ ꓛꓳ ꓫꓱꓹ ꓛꓳ ꓝꓲˍ ꓟ ꓔꓯ ꓬꓲ ꓢꓲ ꓒꓽ ꓒꓳ-ꓕꓲ-ꓩ ꓟꓳˍ ꓡꓳ꓿ 4 ꓝꓲ ꓬꓳ-ꓢꓷ ꓠꓬ ꓬꓲ ꓢꓲ ꓒꓽ ꓟꓬ ꓢꓶꓽ ꓗꓪ ꓣꓱꓽ ꓛꓰ ꓟꓶ ꓢꓲ ꓬꓲ ꓔꓯ ꓣꓱꓽ ꓙˍ ꓡꓳ꓿ ꓖꓳ ꓡꓱ ꓢꓲ ꓬꓲ ꓡꓰ ꓬꓲ ꓦꓲ ꓔꓯ ꓙꓵꓽ ꓢꓴ ꓬꓰ ꓝꓲˍ ꓡꓳ꓿ ꓬꓲ ꓙꓳˍ ꓟ ꓮꓽ ꓙꓵ ꓔꓯ ꓬꓳ-ꓢꓷ ꓡꓯꓼ ꓒꓯꓹ ꓗꓪ ꓡꓯꓼ ꓙꓱ ꓗꓷˍ ꓡꓳ꓿ ꓮꓽ ꓠꓽ ꓬꓲ-ꓙꓲ ꓟꓵꓽ ꓗꓪ ꓟ ꓒꓳ-ꓕꓲ-ꓩ ꓟꓯꓼ ꓢꓲꓽ ꓒ ꓓꓽ ꓟ ꓕꓱ ꓕꓲ ꓣꓳ ꓟ ꓬꓲ ꓦꓲ ꓗꓪ ꓪꓴꓽ ꓙꓽ ꓛꓲ ꓐꓷ ꓙꓳ꓿ ꓬꓲ-ꓫꓲ-ꓟ-ꓡꓲ ꓡ ꓞꓳ ꓡꓰ ꓬꓳ-ꓢꓷ ꓔꓯ ꓕꓲ ꓚꓸ ꓕꓲ ꓚꓸ ꓪꓴꓽ ꓬꓰ꓾ ꓕꓲ ꓚꓸ ꓕꓲ ꓚꓸ ꓪꓴꓽ ꓬꓰ ꓢꓲ ꓠꓲ ꓙꓳ ꓬꓲ-ꓙꓲ ꓟꓵꓽ ꓗꓪ ꓪꓴꓽ ꓛꓲ ꓕꓽ ꓖꓳ ꓗꓪ ꓡꓳ ꓑ ꓦꓲ ꓗꓪ ꓥ ꓠꓬ ꓢꓲꓽ ꓒ ꓦꓲ ꓗꓪ ꓔꓬ ꓠ ꓗꓷ ꓡꓰ ꓪ꓿ ꓢꓲꓽ ꓒ ꓦꓲ ꓗꓪ ꓒꓳ-ꓕꓲ-ꓩ ꓦꓲ ꓗꓪ ꓔꓬ ꓕꓽ ꓮꓸ ꓫꓵ ꓒꓬꓱꓼ ꓡ ꓡ꓿ ꓮꓸ ꓓꓲꓽ ꓗꓹ ꓛꓲ ꓡ꓿ ꓛꓲ ꓜꓴ ꓣꓳ ꓜꓴ ꓶꓼ ꓤ ꓫꓱꓹ ꓤ ꓟꓶˍ ꓟ ꓫꓪ ꓟꓲ ꓬꓰ ꓔ ꓟ ꓔꓶ ꓤ ꓔꓶ ꓓꓳˍ ꓟ ꓮꓽ ꓙꓵ ꓗꓪ ꓥ ꓟꓲ ꓧꓶꓸ ꓕꓯ ꓶꓼ ꓛꓳˍ ꓟ ꓢꓲ ꓟꓽ ꓞꓲ ꓶꓼ ꓛꓳ ꓫꓱꓹ ꓛꓳ ꓡꓳ ꓙꓳ꓿ ꓗꓹ ꓛꓲ ꓠꓲꓹ ꓟꓽ ꓓ꓿ ꓡꓯꓼ ꓧꓪ ꓐꓳ ꓠꓽ ꓡꓯꓼ ꓧꓪ ꓐꓳ꓾ ꓡꓯꓼ ꓧꓪ ꓐꓳ ꓠꓽ ꓡꓯꓼ ꓧꓪ ꓐꓳ ꓡ ꓔ ꓠꓹ ꓠꓲ ꓮꓽ ꓠꓽ ꓧꓶꓸ ꓕꓯ ꓕꓲ ꓠꓬꓲ ꓟꓽ ꓐꓳ ꓗꓪ ꓛꓲ ꓡꓰ ꓮ ꓡꓲ ꓗꓷ ꓡꓰ ꓠꓲꓹ ꓐꓯ ꓕꓯ ꓳ꓾ ꓚꓳ ꓑꓸ ꓟ ꓬꓳ-ꓢꓷ ꓣꓳ ꓦꓲ ꓗꓪ ꓔꓬ ꓡ ꓟ ꓑꓶꓸ ꓓꓴ ꓥ ꓐꓷ ꓐꓯ ꓢꓲ ꓠꓲ ꓬꓳ-ꓢꓷ ꓠꓴ ꓠꓯ ꓮꓸ ꓓꓲꓽ ꓶꓼ ꓛꓳ ꓫꓵꓽ ꓒꓵꓽ ꓡꓳˍ ꓡꓰ ꓐꓰ ꓪ ꓟꓬꓽ ꓡꓰ ꓐꓰ ꓒꓬꓱꓼ ꓡꓳ ꓙꓳ꓿ ꓖꓳ ꓠꓬꓲ ꓬꓯꓼ ꓗꓷ ꓗꓹ ꓛꓲ ꓢꓲ ꓠꓲ ꓬꓲ ꓦꓲ ꓗꓪ ꓕꓲ ꓦꓲ ꓡꓱꓸꓼ ꓔꓯ ꓙꓵꓽ ꓠꓹ ꓟ ꓦꓲ ꓘꓴꓽ ꓢꓳ ꓕꓴꓽ ꓒꓰꓹ ꓓꓴ ꓒꓴ ꓤ ꓫꓵꓻ ꓤ ꓔꓯ ꓙꓵꓽ ꓠꓹ ꓟ ꓙꓵꓽ ꓪꓽ ꓟ ꓮꓽ ꓙꓵ ꓠꓽ ꓠꓲ ꓬꓳ-ꓢꓷ ꓔꓯ ꓖꓶ ꓩꓴ ꓡ ꓪ ꓙꓳ꓿ ꓖꓳ ꓢꓲ ꓠꓲ ꓮ ꓟꓶ ꓠꓽ ꓠꓲ ꓠꓴ ꓠꓲ ꓙꓵꓽ ꓔ ꓢꓲ ꓠꓲ ꓟꓬꓽ ꓠꓬꓲ ꓟ ꓠꓲ ꓪ ꓜꓲ ꓐꓳ ꓡ ꓠ ꓔ ꓐꓷ ꓐꓯ ꓢꓲ ꓗꓹ ꓛꓲ ꓢꓲ ꓡꓳ ꓑ ꓮꓽ ꓘꓶꓸ ꓠꓲꓹ ꓒꓴ ꓢꓲꓽ ꓒ ꓮꓽ ꓘꓶꓸ ꓠꓲꓹ ꓒꓴ ꓕꓱ ꓡꓱ ꓒꓬꓱꓼ ꓡꓳ ꓐꓰ ꓢꓷ ꓪꓽ ꓓꓻ ꓡꓳ꓿ ꓬꓲꓼ ꓤ ꓠꓬꓲ ꓤ ꓐꓴ ꓕꓲ ꓡꓰ ꓗꓷ ꓡꓰ ꓕꓯ ꓡꓳ ꓑ ꓦꓲ ꓗꓪ ꓐꓳ ꓡ ꓗꓹ ꓛꓲ ꓡ ꓡꓳ ꓑ ꓥ ꓟꓲ ꓬꓲ ꓔꓯ ꓬꓲ ꓟꓲꓽ ꓟ ꓡꓯꓼ ꓫꓵ ꓓꓯ ꓡꓯꓼ ꓫꓵ ꓓꓯ ꓪꓴꓽ ꓡ꓿ ꓠꓬꓲꓸ ꓟꓲ ꓠꓴˍ ꓐꓰ ꓥꓪ ꓥ ꓟꓲ ꓬꓳ-ꓢꓷ ꓡꓰ ꓐꓰ ꓬꓳ-ꓢꓷ ꓠꓽ ꓬꓲ ꓙꓰ ꓠꓲꓹ ꓫꓸ ꓤꓶꓸ ꓙꓰ ꓫꓵꓽ ꓟꓽ ꓥ꓿ ꓬꓯꓼ ꓬꓲꓼ ꓐꓴ ꓠꓲ ꓫꓵꓻ ꓝꓲ ꓐꓯ ꓢꓲ ꓪꓴꓽ ꓩꓴ ꓡ ꓟ ꓗꓪ ꓜꓽ ꓟꓶ ꓠꓬꓲ ꓗꓪ ꓥ꓿ ꓖꓳ ꓡꓱ ꓥ ꓟꓲ ꓠꓬꓲꓸ ꓟꓲ ꓣꓳ ꓠꓽ ꓣꓳ ꓙꓰ ꓠꓲꓹ ꓫꓸ ꓤꓶꓸ ꓙꓰ ꓚꓳ ꓥ꓿ ꓒꓴ ꓧꓪ ꓡꓳ ꓧꓪ ꓚꓳ ꓠꓲ ꓖꓰ ꓚꓳ ꓕꓯ ꓡꓰ ꓥꓳ꓿ ꓗꓴꓸ ꓡꓰ ꓔꓶ ꓥ ꓕꓯ ꓣꓳ ꓬꓰˍ ꓟ ꓟꓲꓽ ꓗꓪ ꓡꓳ ꓑ ꓦꓲ ꓗꓪ ꓛꓲ ꓥ ꓟꓲ ꓮꓸ ꓫꓵ ꓦꓲ ꓗꓪ ꓛꓲ ꓥ ꓟꓲ ꓮ ꓡꓲ ꓬꓰ ꓠ ꓔ ꓠꓲꓹ ꓔꓱꓹ ꓠꓲꓹ ꓓꓰ ꓓꓰ ꓬꓰ ꓠꓲꓹ ꓟ ꓠꓬꓲꓽ ꓔꓱꓹ ꓕꓽ ꓣꓱ ꓬꓲ ꓢꓲ ꓒꓽ ꓟꓳꓻˍ ꓥ ꓟꓲ ꓟꓽ ꓟꓳꓻˍ ꓥ ꓟꓲ ꓔꓱꓹ ꓔꓱꓹ ꓬꓰ ꓕꓯ ꓠꓽ ꓠꓲ ꓡꓳ ꓑ ꓬꓲ ꓢꓲ ꓒꓽ ꓥ ꓟꓲ ꓮꓽ ꓘꓶꓸ ꓗꓹ ꓛꓲ ꓣꓳ ꓔꓯ ꓮꓽ ꓘꓶꓸ ꓦ ꓡꓱ ꓐꓳˍ꓿ ꓖꓳ ꓕꓯ ꓥꓪ ꓠꓴꓽ ꓗꓳꓸ ꓡ ꓟ ꓗꓪ ꓦ ꓟꓲ ꓟꓳꓼ ꓡ ꓜꓶꓽ ꓟꓲ ꓟꓳꓼ ꓬꓲ ꓢꓯꓸ ꓬꓲ ꓢꓯꓸ ꓢꓯꓸ ꓦ ꓟ ꓕꓲ ꓢꓯꓸ ꓟ ꓠꓬ ꓒꓯꓼ ꓟ ꓢꓰꓹ ꓡꓯꓽ ꓘꓳ ꓖꓳ ꓕꓽ ꓠꓽ ꓚꓬꓹ ꓟꓲ ꓔꓯ ꓢ ꓠꓬꓲ ꓡ ꓟꓳꓼ ꓥ꓿ ꓮ ꓡꓲ ꓥ ꓟꓲ ꓙꓲ ꓙꓲ ꓟꓳꓼ ꓡ ꓐꓯ ꓓꓽ ꓙꓲ ꓙꓲ ꓟꓽ ꓟꓳꓼ ꓕꓲ ꓡꓰ ꓪꓴꓸ ꓞꓱꓻ ꓟ ꓗꓪ ꓜꓽ ꓟꓶ ꓜꓽ ꓪꓴꓸ ꓞꓱꓻ ꓟ ꓕꓲ ꓡꓰ ꓡꓯꓼ ꓩꓴ ꓟ ꓡꓰ ꓐꓰ ꓟꓳꓼ ꓟ ꓔꓯ ꓕꓲ ꓡꓰ ꓡꓯꓼ ꓡ ꓠꓱꓸ ꓛꓵꓽ ꓒ ꓡ ꓟ ꓗꓪ ꓔꓯ ꓟꓲ ꓦꓲ ꓔꓯ ꓟꓲ ꓦꓲ ꓕꓱ ꓡꓱ ꓬꓰ ꓐꓴ꓿ ꓪꓴꓸ ꓟ ꓠꓬ ꓠꓲꓹ ꓟ ꓠꓬꓲꓽ ꓔꓱꓹ ꓣꓱꓽ ꓢꓴ ꓐꓯˍ ꓟ ꓕꓱ ꓟ ꓥꓳ ꓡꓯ ꓥ꓿ ꓬꓲ ꓢꓲ ꓒꓽ ꓟꓳꓻ ꓕꓽ ꓚꓵꓽ ꓡ ꓥꓳ ꓡꓯ꓿ ꓖꓳ ꓖꓶ ꓟꓽ ꓟꓳꓻ ꓕꓽ ꓠꓽ ꓠꓴ ꓔꓯ ꓚꓵꓽ ꓡ ꓙꓽ ꓬꓰ ꓟ ꓠꓱꓸ ꓦꓲ ꓪ ꓔꓯ ꓟꓲ ꓩꓴ ꓓꓰꓽ ꓡꓰ ꓗꓹ ꓝꓲ ꓗꓽ ꓐꓳ ꓟꓽ ꓔꓴ ꓡ ꓝꓲ ꓗꓸ ꓠꓯꓸ ꓟꓶꓽ ꓦ ꓜꓯꓼ ꓣꓳ ꓠꓲ ꓠꓬꓲ ꓦꓬꓼ ꓛꓲ ꓡꓳꓹ ꓐꓯ ꓟꓽ ꓟꓳꓻ ꓦ ꓪ ꓡꓰ ꓔꓲ ꓔꓴ ꓪ ꓥꓳ ꓡꓯ ꓥ꓿ ꓪꓴꓸ ꓟ ꓠꓬ ꓠꓲꓹ ꓟ ꓠꓬꓲꓽ ꓔꓱꓹ ꓣꓱꓽ ꓢꓴ ꓐꓯˍ ꓟ ꓕꓱ ꓫꓵ꓿ ꓖꓳ ꓡꓱ ꓠꓬꓲꓸ ꓟꓲ ꓣꓳ ꓮꓸ ꓫꓵ ꓗꓪ ꓟꓲꓽ ꓬꓰ ꓠ ꓗꓷ ꓥ ꓟꓲ ꓠꓲꓹ ꓟ ꓕꓲ ꓔꓱꓹ ꓣꓱꓽ ꓮ ꓡꓲꓳ ꓐꓯ ꓠꓬ ꓪꓴ-ꓢ ꓤ ꓠꓱ ꓠꓽ ꓠꓲꓹ ꓟ ꓠꓬꓲꓽ ꓔꓱꓹ ꓣꓱꓽˍ ꓟ ꓔꓯ ꓪꓴ-ꓢ ꓟꓽ ꓗꓹ ꓛꓲ ꓕꓲ ꓔꓱꓹ ꓣꓱꓽ꓿ ꓬꓲ ꓢꓲ ꓒꓽ ꓠꓬꓲ ꓠꓹ ꓔ ꓡꓰ ꓕꓲ ꓕꓲ ꓙꓶꓻ ꓟ ꓬꓲ ꓟꓽ ꓠꓬꓲ ꓠꓹ ꓔ ꓣꓳ ꓔꓯ ꓕꓲ ꓛꓬꓹ ꓬꓲ ꓡ ꓡꓰ ꓠꓲ ꓪꓴꓸ ꓕꓲ ꓙꓶꓻ ꓟ ꓪꓴꓸ ꓡꓰ ꓬꓰ ꓕꓽ ꓠꓽ ꓮ ꓠꓯ ꓥ ꓦꓲ ꓗꓪ ꓣꓱꓽ ꓙ ꓢꓴ ꓟ ꓠꓽ ꓮꓸ ꓓꓲꓽ ꓦ ꓡꓱ ꓐꓳ ꓓꓻ ꓥ꓾ ꓮꓸ ꓓꓲꓽ ꓠꓲꓹ ꓘꓪ ꓫꓵ ꓓꓻ ꓥ ꓐꓯ ꓓꓴ ꓟ ꓘꓴꓽ ꓘꓴꓽ ꓠꓯꓹ ꓠꓯꓹ ꓟꓽ ꓔ ꓠꓲꓹ ꓟ ꓠꓬꓲꓽ ꓔꓱꓹ ꓟꓽ ꓙꓳ ꓐꓯ ꓕꓯ ꓡꓳ ꓑ ꓡꓰ ꓗꓹ ꓛꓲ ꓪꓴꓸ ꓕꓯ ꓠꓬ ꓗꓹ ꓛꓲ ꓡ ꓕꓽ ꓠꓽ ꓠꓲ ꓪꓴꓸ ꓕꓲ ꓦꓲ ꓗꓪ ꓚꓳꓸ ꓓꓳ ꓪꓰ ꓠꓽ ꓟ ꓡꓰ ꓠꓲ ꓠꓴ ꓓꓳ ꓬꓰ ꓓꓰꓽ ꓡꓰ ꓠꓲ ꓕꓽ ꓓꓳ ꓢꓲꓽ ꓕꓱ ꓡꓱ ꓐꓯ ꓡ ꓥꓳ꓿ ꓖꓳ ꓡꓱ ꓥ ꓟ ꓑꓶꓸ ꓓꓴ ꓐꓶꓽ ꓟꓵꓽ ꓗꓪ ꓛꓲ ꓢꓴ ꓐꓴ ꓠꓬ ꓮ ꓡꓲ ꓥ ꓟꓲ ꓪꓴ-ꓢ ꓤ ꓠꓱ ꓠꓬ ꓪꓴ-ꓢ ꓤ ꓠꓱ ꓦꓰꓼ ꓖꓴ ꓗꓪ ꓦꓰꓼ ꓔꓬ ꓐꓰ ꓢꓯꓼ ꓖꓶ ꓠꓲꓹ ꓫꓸ ꓟ ꓥ ꓪ꓿ ꓮꓽ ꓠꓱ ꓢꓲ ꓒꓽ ꓬꓰ-ꓢꓴ ꓟꓲ ꓠꓯ ꓓꓰ ꓗꓪ ꓦꓵꓻ ꓡ ꓕꓯ ꓥ ꓟꓲ ꓡꓴꓽ ꓘꓹ 2 ꓕꓱ 52 ꓝꓲꓸ ꓗꓪ ꓬꓰ-ꓢꓴ ꓠꓬ ꓙꓽ ꓜꓲꓼ ꓠꓲꓹ ꓐꓰ ꓬꓲ ꓗꓳ ꓓꓱꓽ ꓐꓰ ꓪꓴ-ꓢ ꓐꓰ ཚོགས་ꓤ་ꓮꓽ ꓙꓵ ꓬꓲ ꓔꓯ ꓠꓲꓹ ꓒꓴˍ ꓟ ꓗꓪ ꓪꓴꓽ ꓡ ꓥ ꓐꓯˍ꓿ ཚོགས་ꓤ ꓡꓰ ꓗꓹ ꓛꓲ ꓝꓲ꓾ ꓪꓴ-ꓢ ꓡꓰ ꓗꓹ ꓛꓲ ꓝꓲ꓾ ꓡꓳ ꓑ ꓡꓰ ꓗꓹ ꓛꓲ ꓝꓲ꓾ ꓮꓽ ꓙꓵ ꓗꓹ ꓛꓲ ꓟ ꓠꓯꓸꓼ ꓗꓪ ꓪꓴꓽ ꓡ ꓕꓯ ꓮ ꓠꓯ ꓮꓽ ꓘꓶꓸ ꓜꓳꓽˍ ꓟ ꓮ ꓠꓯ ꓥꓳ ꓐꓳ ꓪꓴꓸ ꓡꓰ ꓬꓰ ꓡ ꓐꓯ ꓥꓳ ꓐꓯ ꓓꓴ ꓙꓲˍ ꓟ ꓐꓯ ꓘꓶꓽ ꓟ ꓣꓳ ꓔꓯ ꓟꓬꓽ ꓠꓬꓲ ꓐꓯ ꓡ ꓕꓽ ꓠꓲ ꓳꓸ ꓟ ꓣꓳ ꓔꓯ ꓶꓻ ꓡ ꓢꓲ ꓣꓳ ꓔꓯ ꓶꓼ ꓤ ꓫꓱꓹ ꓤ ꓟꓶˍ ꓟ ꓒꓬꓱꓼ ꓡ ꓪꓳ ꓫꓵꓽ ꓥ ꓪ꓿ ꓬꓲ ꓕꓱ ꓟ ꓠꓽ ꓬꓲ ꓖ ꓡꓰ ꓟꓽ ꓥ꓿ ꓕꓱ ꓟ ꓔꓲ ꓔꓬ ꓠꓬꓲ ꓠꓹ ꓟꓽ ꓔꓳꓸ ꓬꓲ ꓕꓲ ꓔꓬ ꓟꓽ ꓥ꓿ ꓟꓽ ꓮꓽ ꓘꓶꓸ ꓓꓳ ꓡ ꓐꓯ ꓣꓳ ꓔꓯ ꓖꓶ ꓟꓽ ꓟ ꓒꓬꓱꓼ ꓡ ꓢꓲ ꓠꓲ ꓚꓳ ꓐꓳ ꓞꓰꓻ ꓡ ꓚꓱꓹ ꓫꓳꓸ ꓡꓰ ꓚꓱꓹ ꓒꓬꓱꓼ ꓡ ꓥ꓿ ꓓꓻ ꓥ ꓓꓻ ꓥ ꓜꓳꓽ ꓥ ꓜꓳꓽ ꓥ ꓜꓳꓽˍ ꓡꓳ ꓜꓳꓽˍ ꓡꓳ ꓟ ꓣꓳ ꓔꓯ ꓟꓬꓽ ꓠꓬꓲ ꓟ ꓠꓱꓸ ꓐꓯꓼ ꓢꓴ ꓟꓳꓻ ꓢꓴ ꓐꓴ ꓠꓲ ꓜꓳꓽˍ ꓥ꓾ ꓬꓰ ꓜꓳꓽ ꓥ ꓐꓰ ꓐꓯ ꓡ ꓠꓹ ꓟ ꓣꓳ ꓮꓽ ꓘꓶꓸ ꓧꓪꓸ ꓛꓲ ꓠꓽ ꓔ꓿ ꓖꓳ ꓕꓽ ꓠꓬ ꓬꓲ ꓪꓽ ꓐꓯ ꓘꓶꓽ ꓟ ꓣꓳ ꓔꓯ ꓶꓻ ꓡ ꓣꓳ ꓐꓱ ꓶ ꓜꓳꓽˍ ꓟ ꓪ ꓜꓲ ꓜꓳꓽˍ ꓟ ꓒꓬꓱꓼ ꓡ ꓥ ꓐꓰ ꓢꓯꓼ ꓖꓶ ꓠꓲꓹ ꓫꓵˍ ꓡꓳ꓿ ꓪ ꓟ ꓢ ꓘꓶꓽ ꓥ ꓪꓽ ꓡꓲ ꓘꓶꓽ ꓕꓲ ꓘꓶꓽ ꓐꓶꓽ ꓟꓵꓽ ꓛꓲ ꓢꓴ ꓐꓴ ꓧꓪꓸ ꓛꓲ ꓓꓴ ꓡꓲꓸ ꓟ ꓕꓲ ꓟ ꓠꓬ ꓬꓲ ꓚꓰꓹ ꓪꓴ 39 ꓕꓱ 11 12 ꓝꓲꓸ ꓗꓪ ꓖꓳ ꓡꓱ ꓥ ꓟꓲ ꓕꓲ ꓠꓬꓲ ꓙꓳˍ ꓠꓬ ꓬꓳ-ꓢꓷ ꓠꓽ ꓟꓲꓽ ꓬꓰ ꓠꓹ ꓟ ꓦꓲ ꓠꓯꓸꓼ ꓗꓪ ꓓꓵꓽ ꓙˍ ꓕꓯ ꓞꓳ ꓑ ꓙꓽ ꓐꓴ ꓕꓲ ꓣꓳˍ ꓟꓲ ꓖꓳ ꓗꓪ ꓟꓽ ꓔꓬ꓿ ꓖꓳ ꓕꓯ ꓒꓳ-ꓕꓲ-ꓩ ꓤ ꓟꓶ ꓡꓰ ꓬꓳ-ꓢꓷ ꓐꓴ ꓞꓶꓽ ꓗꓪ ꓣꓴ ꓚꓵꓹ ꓔ ꓢꓲ ꓥꓪ ꓐꓰ ꓬꓲꓼ ꓔ ꓡꓯ ꓐꓯˍ ꓡꓳ꓿ ꓖꓳ ꓡꓱ ꓥ ꓟꓲ ꓬꓲ ꓐꓴ ꓞꓶꓽ ꓤ ꓟꓶ ꓤ ꓡꓯꓼ ꓒꓯꓹ ꓗꓪ ꓡꓱꓸ ꓔ ꓬꓰ ꓢꓲ ꓬꓲ ꓐꓽ ꓗꓪ ꓔꓶꓹ ꓓꓳ ꓙꓰˍ ꓡꓳ꓿ ꓮꓽ ꓘꓶꓹ ꓙꓳ ꓗꓽ ꓡ ꓕꓽ ꓗꓹ ꓛꓲ ꓡ ꓕꓽ ꓫꓵꓽ ꓠꓬꓲ ꓢꓴ ꓜꓻ ꓠꓬꓲˍ ꓟ ꓟꓲ ꓖꓳ ꓗꓪ ꓝꓮꓲ ꓕꓲ ꓧꓪꓹ ꓡ ꓪ꓾ ꓝꓮꓲ ꓡ ꓪ꓿ ꓕꓱ ꓡꓱ ꓗꓹ ꓛꓲ ꓠꓻ ꓦꓲ ꓤ ꓙꓵꓽ ꓢꓲ ꓠꓲ ꓪꓴꓸ ꓠꓬꓲ ꓠꓬꓲˍ ꓐꓰ ꓔꓬ ꓠꓬꓲˍ ꓟ ꓗꓪ ꓮ ꓡꓲ ꓔ ꓙꓰ ꓐꓯ ꓫꓵꓽ ꓠꓬꓲ ꓜꓻ ꓠꓬꓲ ꓟ ꓟꓲ ꓚꓳ ꓛꓲ ꓡ ꓪ꓿ ꓮ ꓡꓲ ꓐꓯ ꓟꓽ ꓠ ꓖꓳ ꓗꓪ ꓒꓳ-ꓕꓲ-ꓩ ꓦꓲ ꓢꓲ ꓟ ꓥ ꓟꓲ ꓬꓳ-ꓢꓷ ꓔꓯ ꓘꓴꓽ ꓠꓵˍ ꓠꓴ ꓟ ꓫꓵꓻ ꓡ ꓤ ꓫꓵꓻ ꓡ ꓠꓵ ꓗꓹ ꓖꓰ ꓬꓲ ꓢꓲ ꓒꓽ ꓟ ꓞꓳ ꓟꓴꓽ ꓗꓷ ꓟ ꓑꓶꓸ ꓓꓴ ꓙ ꓖꓴ ꓡꓯꓸ ꓤ ꓟ ꓔꓯ ꓠꓽ ꓟꓽ ꓩꓴ ꓗꓷ ꓡ ꓪ꓿ ꓖꓳ ꓡꓱ ꓗꓷ ꓡ ꓕꓽ ꓮ ꓡꓲ ꓔ ꓬꓳ-ꓢꓷ ꓠꓬ ꓥ ꓐꓯˍ ꓡ ꓟꓽ ꓐꓯ꓿ ꓥꓪ ꓠꓬ ꓪꓴ-ꓢ ꓤ ꓠꓱ ꓕꓲ ꓣꓳ ꓥ꓿ ꓮ ꓡꓲ ꓥ ꓶ ꓥ ꓚꓵ ꓥꓪ ꓠꓬ ꓥꓪ ꓪꓴ-ꓢ ꓫꓵꓽ ꓒꓳꓹˍ ꓟ ꓥꓪ ꓪꓴ-ꓢ ꓟꓽ ꓗꓹ ꓛꓲˍ ꓟ ꓟꓲꓽ ꓟ ꓥꓪ ꓬꓰ ꓓꓴˍ ꓟꓽ ꓥ꓿ ꓮ ꓡꓲ ꓖꓶ ꓥꓪ ꓔꓯ ꓢꓯꓸ ꓔꓬ ꓢꓲ ꓢꓲ ꓥꓪ ꓪꓴ-ꓢ ꓥ ꓐꓯ ꓢꓲ ꓠꓲ ꓬꓳ-ꓢꓷ ꓠꓽ ꓠꓲ ꓒꓳ-ꓕꓲ-ꓩ ꓦꓲ ꓢꓲ ꓟ ꓔꓯ ꓟꓽ ꓪꓽ꓿ ꓟꓽ ꓪꓽˍ ꓟ ꓑꓶꓸ ꓓꓴ ꓦꓬꓼ ꓠꓬꓲ ꓖꓳ ꓟ ꓗꓪ ꓐꓴ ꓞꓶꓽ ꓕꓲ ꓫꓵꓹ ꓘꓴꓷꓹ ꓖꓪꓽ ꓟꓽ ꓖꓪꓽ꓿ ꓳ ꓓꓵꓽ ꓡꓱ ꓡꓱ ꓒꓳꓽ ꓡ ꓟ ꓒꓳꓽ ꓖꓬ ꓡꓰ ꓐꓰ ꓠꓲ ꓡꓲꓽ ꓙꓳˍ ꓕꓲ ꓫꓵꓽ ꓟ ꓙꓽ ꓧꓶꓹ ꓕꓲ ꓚꓱꓹ ꓧꓶꓽ ꓢꓲ ꓡꓲꓽ ꓙꓳˍ ꓕꓲ ꓫꓵꓽ ꓟ ꓟꓬꓽ ꓠꓬꓲ ꓡꓲ ꓥ꓿ ꓕꓱ ꓡꓱ ꓗ ꓡ ꓕꓽ ꓖꓼ ꓣꓴ ꓡꓯꓽ ꓘꓳ ꓖꓼ ꓣꓴ ꓡꓯꓽ ꓘꓳ ꓧꓳꓺ ꓡꓯꓽ ꓘꓳ ꓧꓳꓺ ꓡꓯꓽ ꓘꓳ ꓔ ꓐꓴ ꓞꓶꓽ ꓖꓼ ꓙꓲ ꓡꓱꓸꓼ ꓖꓴ ꓮ ꓔꓯ ꓪꓴꓸ ꓪ ꓛꓬ ꓦꓲ ꓬꓲ ꓦꓲ ꓢꓲ ꓒꓽ ꓡꓽ ꓛꓲ ꓡ ꓕꓽ ꓕꓱ ꓠꓴ ꓔꓯ ꓮꓸ ꓓꓲꓽ ꓙꓵꓻ ꓢꓲꓽ ꓟꓬ ꓙꓳ꓾ ꓮꓸ ꓓꓲꓽ ꓔꓱꓹ ꓢꓲꓽ ꓟꓬ ꓙꓳ꓾ ꓮꓸ ꓫꓵꓽ ꓔꓱꓹ ꓔ ꓕꓱ ꓠꓴ ꓥ ꓔꓯ ꓟꓽ ꓓ ꓟꓽ ꓢ ꓝꓴꓲ ꓬꓲꓼ ꓠꓽ ꓟ ꓕꓱ ꓡꓱ ꓗꓷ ꓡ ꓟ ꓑꓶꓸ ꓓꓴ ꓥ ꓠꓲ ꓪꓸ ꓡ ꓪꓸ ꓘꓴ ꓩꓴ ꓢꓯꓸ ꓖꓶ ꓬꓲ ꓙꓴꓽ ꓢꓲ ꓠꓲ ꓘꓰꓻ ꓪ ꓬꓲ ꓐꓯ ꓞꓲꓽ ꓪ ꓕꓱ ꓗꓪ ꓡꓱꓸ ꓦꓲ ꓕꓲ ꓚꓱꓹ ꓗꓷ ꓪ꓿ ꓪꓴꓸ ꓗꓪ ꓚꓴꓸ ꓠꓲ ꓙꓪ ꓐꓱ ꓓꓴꓽ ꓗꓪ ꓐꓱ ꓓꓴꓽ ꓗꓪ ꓠꓬꓲꓸ ꓘꓳꓼ ꓐꓱ ꓟ ꓮ ꓠꓯ ꓮꓽ ꓘꓶꓹ ꓔꓱꓹ ꓠꓽ ꓮꓽ ꓘꓶꓹ꓾ ꓮꓽ ꓘꓶꓹ ꓜꓳꓽ ꓠꓽ ꓮꓽ ꓘꓶꓹ ꓙꓳ꓿ ꓪꓴꓸ ꓔꓲꓸ ꓔꓯ ꓢꓲ ꓡꓱꓼ ꓬꓰ ꓖꓴ ꓪ ꓬꓳ-ꓢꓷ ꓜꓶꓻ ꓠꓯꓸꓼ ꓗꓪ ꓮꓸ ꓫꓵ ꓟꓽ ꓥ ꓟꓽ ꓗꓪ ꓥ ꓟꓲ ꓥ ꓟ ꓡꓰ ꓐꓰ ꓝꓴꓲ ꓟꓽ ꓙꓳˍ ꓥ ꓟꓲ ꓙꓳˍ ꓟ ꓡꓰ ꓐꓰ ꓐꓱ ꓓꓴꓽ ꓗꓪ ꓐꓱ ꓡ ꓪ꓿ ꓐꓳ ꓡꓱ ꓥ ꓟꓲ ꓪꓴ-ꓢ ꓠꓬ ꓬꓳ-ꓢꓷ ꓔꓯ ꓠꓬꓲ ꓠꓹ ꓔꓬ ꓥꓪ ꓜꓽꓳ ꓠꓲꓹ ꓟ ꓕꓽ ꓙꓬ ꓐꓯ ꓛꓲ ꓶꓻ ꓠꓲ ꓮ ꓗꓪ ꓬꓲꓼ ꓟꓬ ꓘꓳ ꓢꓴ ꓟ ꓓꓳ ꓡ ꓪ꓿ ꓪ ꓔꓲ ꓛꓱꓼ ꓡꓱꓼ ꓙꓵꓻ ꓑꓶ ꓖꓶ ꓢꓴ ꓕꓲ ꓣꓳ꓾ ꓪ ꓔꓲ ꓔꓯ ꓑ ꓑ ꓑꓶ ꓖꓶ ꓢꓴ ꓕꓲ ꓣꓳ ꓟ ꓬꓲꓼ ꓟꓬ ꓘꓳ ꓔꓯ ꓡ ꓪ꓿ ꓑ ꓑ ꓑꓶ ꓢꓴ ꓟ ꓠꓬ ꓑ ꓑ ꓟ ꓢ ꓠꓸ ꓘꓪ ꓪ ꓟ ꓗꓪ ꓢ ꓪ ꓟ ꓔꓯ ꓣꓳ ꓓꓵꓽ ꓚꓰꓼ ꓣꓳ ꓠꓲ ꓪ ꓔꓲ ꓦꓲ ꓗꓪ ꓙꓰ ꓥ ꓙꓳ꓿ ꓗꓸ ꓡ ꓐꓳ ꓡꓳ ꓟ ꓬꓲ ꓜꓴ ꓓꓽ ꓟ ꓡ ꓢꓲ ꓠꓲ ꓒꓶꓽ ꓡꓶꓽ ꓒꓶꓽ ꓡꓶꓽ ꓒꓶꓽ ꓡꓶꓽ ꓐꓰ ꓪ ꓟ ꓢ ꓠꓸ ꓘꓪ ꓟ ꓠꓬ ꓑ ꓑ ꓟ ꓠꓬ ꓔꓯꓹ ꓖꓴ ꓙꓳ ꓐꓳ ꓡꓳ ꓟ ꓠꓲ ꓗꓸ ꓡ ꓐꓳ ꓡꓳ ꓟ ꓠꓲ ꓮ ꓟꓳ ꓡꓰ ꓘꓳ ꓦ ꓝꓮꓲ ꓛꓱꓼ ꓡꓱꓼ ꓙꓵꓻ ꓑꓶ ꓢꓴ ꓟ ꓖꓶ ꓛꓱꓼ ꓡꓱꓼ ꓑꓴ ꓟ ꓢ ꓑꓴ ꓘꓳ ꓡ ꓪ꓿ ꓢ ꓑꓴ ꓑꓴ ꓢꓲ ꓠꓲ ꓪ ꓔꓲ ꓦꓲ ꓗꓪ ꓕꓱ ꓡꓱ ꓙꓰ ꓥ ꓙꓳ꓿ ꓮ ꓕꓯꓹ ꓟ ꓚ ꓟꓸ ꓪꓴꓽ ꓗꓹ ꓕꓽ ꓬꓳ-ꓢꓷ ꓠꓲꓹ ꓡꓱ ꓐꓯꓳ ꓡꓯ꓿ ꓮ ꓟꓶ ꓢ ꓟꓽ ꓟ ꓠꓬ ꓢ ꓦꓬꓼ ꓥꓳ꓿ ꓛꓱꓼ ꓡꓱꓼ ꓑꓴ ꓔꓯꓹ ꓢꓴ ꓟ ꓔꓯ ꓠꓬ ꓮ ꓟꓶ ꓢ ꓦꓬꓼ ꓠꓬ ꓠꓴ ꓔꓯ ꓪ ꓔꓲ ꓦꓲ ꓗꓪ ꓧꓶꓸ ꓕꓯ ꓠꓴ ꓟꓲꓽ ꓐꓬꓱꓼ ꓘꓶꓽ ꓗꓪ ꓬꓲꓼ ꓝꓸ ꓝꓸ ꓥꓳ꓿ ꓖꓳ ꓡꓱ ꓠꓬꓲ ꓠꓴ ꓟꓲꓽ ꓬꓰ ꓪ ꓡꓰ ꓕꓽ ꓥꓪ ꓔꓯ ꓖꓶ ꓕꓽ ꓟꓲ ꓡꓰ ꓟꓽ ꓥ꓾ ꓥꓪ ꓔꓯ ꓓꓵꓽ ꓙꓽ ꓖꓶ ꓟ ꓥ ꓐꓰ ꓟꓸ ꓩꓴ ꓗꓷ ꓪ꓿ ꓖꓳ ꓢ ꓪ ꓟ ꓢ ꓟꓽ ꓟ ꓗꓪ ꓠꓽ ꓠꓲ ꓠꓴ ꓮ ꓟꓶ ꓢ ꓦꓬꓼ ꓕꓽ ꓠꓯ ꓠꓴ ꓘꓶꓽ ꓛꓲ ꓐꓲ ꓡꓰ ꓔꓲ ꓫꓵꓽ ꓥꓳ꓿ ꓠꓴ ꓧꓪꓽ ꓔꓯ ꓠꓬ ꓮꓸ ꓠꓯ ꓠꓲ ꓜꓽ ꓬꓰ ꓥꓳ꓿ ꓮ ꓡꓲ ꓬꓰ ꓟꓽ ꓠ ꓪ꓿ ꓕꓱ ꓡꓱ ꓥ ꓪ ꓐꓰ ꓬꓲ ꓟꓬ ꓟ ꓕꓱ ꓡꓱ ꓒꓶꓻ ꓩꓴ ꓡ ꓕꓽ ꓚꓵ ꓚꓵ ꓢ ꓦꓬꓼ ꓡꓳꓽ ꓕꓽ ꓕꓲ ꓟ ꓕꓲ ꓗ ꓖꓰ ꓖꓴ ꓪ꓿ ꓮ ꓕꓽ ꓣꓳ ꓪ ꓔꓲ ꓔꓯ ꓛꓱꓼ ꓡꓱꓼ ꓙꓵꓻ ꓔꓯꓹ ꓓꓴ ꓟ ꓔꓯꓹ ꓢꓴ ꓟ ꓡ ꓥꓪ ꓔꓯ ꓕꓽ ꓟꓲ ꓡꓰ ꓬꓳ-ꓢꓷ ꓠꓲꓹ ꓐꓯ ꓓꓴ ꓟ ꓡ ꓟꓲ ꓡꓰ ꓖꓳ ꓣꓳ ꓠꓲ ꓠꓬꓲ ꓘꓳ ꓕꓽ ꓖꓶ ꓟꓽ ꓓꓵꓽ ꓙꓽ ꓡ ꓪ꓿ ꓟꓽ ꓓꓵꓽ ꓙꓽ ꓡ ꓟ ꓑꓶꓸ ꓓꓴ ꓪꓴ-ꓢ ꓠꓬ ꓩ-ꓣꓳ ꓔꓯ ꓬꓲꓼ ꓟꓬ ꓘꓳ ꓡ ꓝꓲ꓿ ꓠꓲ-ꓡꓳ ꓠꓯ ꓬꓰ ꓗꓪ ꓐꓰ ꓞꓷꓹ ꓟ ꓮꓸ ꓠꓬꓲꓽ ꓫꓵꓽ ꓘꓹ꓾ ꓚꓱꓹ ꓟ ꓮꓸ ꓠꓬꓲꓽ ꓫꓵꓽ ꓘꓹ꓾ ꓞꓷꓹ ꓟ ꓫꓪ ꓠꓱ ꓫꓵꓽ ꓠꓱ꓾ ꓬꓲ ꓒꓲꓽ ꓟ ꓫ ꓠꓱ ꓫꓵꓽ ꓠꓱ ꓒꓬꓱꓼ ꓡꓺꓳ꓿ ꓮ ꓡꓲ ꓟ ꓡꓰ ꓒꓶꓻ ꓟꓽ ꓗꓴꓸ꓾ ꓠꓲꓽ ꓒ ꓠꓲꓽ ꓖꓪ ꓒ ꓓꓻ ꓒ ꓓꓽ ꓫꓵ ꓒ ꓮꓸ ꓫꓵ ꓒ ꓥ ꓟꓲ ꓒꓶꓻ ꓟꓽ ꓗꓴꓸ ꓟ ꓦꓬꓼ ꓠꓬꓲ ꓓꓳ ꓡ ꓪ꓿ ꓳ ꓡꓰ ꓗꓷ ꓢꓲ ꓠꓲ ꓠꓴ ꓪꓽ ꓜꓴꓻ ꓔꓯ ꓕꓲ ꓠꓬꓲ ꓕꓲ ꓠꓬꓲ ꓕꓲ ꓦ ꓕꓲ ꓦ ꓦ ꓐ ꓪꓴꓽ ꓒꓵꓽ ꓖꓶ ꓢꓲ ꓠꓲ ꓥ ꓠꓯꓸꓼ ꓗꓪ ꓓꓽ ꓠꓬꓲ ꓓꓻ ꓒ ꓢꓷꓸ ꓠꓲꓹ ꓣꓳ ꓒ ꓙꓽ ꓗꓴꓸ ꓠꓲꓹ ꓣꓳ ꓒ ꓕꓲ ꓜꓴꓻ ꓟ ꓥ ꓠꓲ ꓜ ꓚꓸ ꓔꓬ ꓢꓴ ꓟ ꓠꓴ ꓬꓲ ꓟꓬ ꓕꓲ ꓫꓵꓽ ꓶ ꓒꓶꓻ ꓟꓽ ꓗꓴꓸ ꓬꓲ ꓗꓷ ꓝꓲ ꓓꓶ ꓐꓯ ꓠꓴ ꓟ ꓕꓱ ꓡꓱ ꓮꓽ ꓘꓶꓸ ꓠꓲꓹ ꓦꓶ ꓡ ꓪꓴꓽ ꓙꓳ꓿ ꓩ-ꓣꓳ ꓪ ꓔꓲ ꓠꓽ ꓮꓽ ꓘꓶꓸ ꓠꓲꓹ ꓦꓶ ꓡ ꓕꓽ ꓢꓲ ꓠꓲ ꓛꓱꓼ ꓡꓱꓼ ꓙꓵꓻ ꓔꓯꓹ ꓢꓴ ꓟ ꓪꓴꓸ ꓕꓽ ꓢꓲ ꓜꓶꓸ ꓓꓵꓽ ꓙꓽ ꓛꓲ ꓪ꓿ ꓳ ꓮꓽ ꓠꓲꓹ ꓫꓵ ꓠꓲꓹ ꓐꓱ ꓓꓴꓽ ꓐꓱ ꓔꓬ ꓕꓯ ꓬꓲ ꓟꓬ ꓒꓶꓻ ꓒ ꓕꓲ ꓟ ꓙꓳˍ ꓡꓯ ꓦꓲ ꓐꓬꓱ ꓡ ꓞꓳ ꓐꓯ ꓢꓴ ꓟ ꓮꓽ ꓘꓶꓸ ꓒꓶꓻ ꓗꓴꓸ ꓟ ꓐꓯ ꓓꓴ ꓟ ꓐꓯ ꓖꓴ ꓕꓽ ꓪꓴꓸ ꓗꓪ ꓙꓳ ꓪ ꓔꓲ ꓡꓰ ꓝꓲ ꓓꓴ ꓝꓲ ꓪꓴ ꓗꓷ ꓢꓲ ꓐꓱ ꓓꓴꓽ ꓗꓪ ꓬꓳ-ꓢꓷ ꓔꓯ ꓘꓴꓻ ꓔꓯ ꓡ ꓪ꓿ ꓮ ꓡꓲ ꓟ ꓡꓰ ꓒꓶꓻ ꓟꓽ ꓘꓴ ꓕꓽ ꓐꓱ ꓓꓴꓽ ꓙꓳ ꓐꓱ ꓦ ꓢꓴ ꓟ ꓠꓬꓲ ꓘꓳ ꓐꓱ ꓦ ꓢꓴ ꓟ ꓓꓳ ꓡ ꓢꓲ ꓠꓲ ꓪ ꓔꓲ ꓔꓯ ꓬꓲꓼ ꓟꓬ ꓒꓶꓻ ꓟꓸ ꓖꓶ ꓡ꓿ ꓖꓳ ꓡꓱ ꓥ ꓟꓲ ꓬꓳ-ꓢꓷ ꓠꓯꓸꓼ ꓗꓪ ꓫꓵꓽ ꓓꓯ ꓐꓯ ꓔꓯ ꓪꓴ-ꓢ ꓠꓲ ꓠꓬ ꓬꓲ ꓔꓯ ꓠꓬ ꓬꓲꓼ ꓟꓬ ꓒꓶꓻ ꓗꓴꓸ ꓟ ꓢꓷꓸ ꓠꓲꓹ ꓖꓶ ꓔꓳ꓿ ꓪꓴ-ꓢ ꓠꓲ ꓥꓪ ꓔꓯ ꓖꓶ ꓔꓳ ꓠꓬ ꓠꓬ ꓡꓯ ꓠꓴ ꓪꓽ ꓠꓴ ꓬꓲꓼ ꓟꓬ ꓪ ꓚ ꓟꓸ ꓡꓰ ꓠꓬ ꓘꓶꓽ ꓘꓹ ꓘꓹ ꓐꓰ ꓬꓳ-ꓢꓷ ꓬꓲ ꓟꓽ ꓕꓱ ꓪ ꓔꓲꓳ ꓬꓲꓼ ꓟꓬ ꓒꓶꓻ ꓗꓴꓸ ꓟ ꓢꓷꓸ ꓠꓲꓹ ꓥꓪ ꓔꓯ ꓟꓽ ꓓꓯꓹ꓿ ꓖꓳ ꓡꓱ ꓥ ꓟꓲ ꓟꓳꓻ ꓡꓳꓹ ꓬꓰˍ ꓟ ꓪꓴ-ꓢ ꓡꓰ ꓪ ꓔꓲ ꓔꓯ ꓬꓲꓼ ꓟꓬ ꓒꓶꓻ ꓟꓸ ꓖꓶ ꓡ ꓝꓲ ꓐꓰ ꓪꓴ-ꓢ ꓔꓯ ꓢꓲ ꓟꓲ ꓓꓳꓽ ꓖꓶ꓾ ꓪꓴ-ꓢ ꓠꓲ ꓢꓲ ꓠꓴ ꓔꓯ ꓟꓸ ꓖꓶ ꓡ ꓝꓲ ꓟ ꓥ ꓠꓽ ꓟꓸ ꓟꓽ ꓗꓴꓸ ꓟ ꓐꓯ ꓓꓴ ꓟ ꓪꓴꓸ ꓡꓰ ꓙ ꓣꓳꓽˍ ꓟ ꓠꓲꓹ ꓟ ꓬꓳ-ꓢꓷ ꓠꓯꓸꓼ ꓗꓪˍ ꓟꓲ ꓕꓱ ꓡꓱ ꓙꓳˍ ꓐꓷ꓿ ꓬꓲ ꓓꓻ ꓒ ꓒꓬꓱꓼ ꓡ ꓥ ꓟꓲ ꓙ ꓣꓳꓽˍ ꓖꓳ ꓡꓱ ꓗꓷ ꓡꓰ ꓕꓯ ꓕꓲ ꓫꓵꓽ ꓠꓽ ꓖꓶ ꓕꓲ ꓠꓬꓲꓽ ꓔꓲ ꓓꓻ ꓫꓵꓽ ꓠꓽ ꓪꓴ-ꓢ ꓡꓰ ꓛꓵꓽ ꓔꓴ ꓩꓴ ꓡ ꓪ ꓐꓰ ꓥꓪꓽ ꓘꓶꓽ ꓕꓲ ꓘꓶꓽ ꓕꓲ ꓗꓪ ꓥꓳ꓿ ꓥꓪꓽ ꓘꓶꓽ ꓕꓲ ꓘꓶꓽ ꓠꓬ ꓪꓴ-ꓢ ꓡꓰ ꓛꓵꓽ ꓔꓴ ꓡ ꓪ꓿ 41 ꓕꓱ 41 ꓝꓲꓹ ꓗꓪ ꓕꓱ ꓡꓱ ꓐꓳ ꓔ ꓡꓳ꓿ ꓖꓳ ꓡꓱ ꓢꓲ ꓩ-ꓣꓳ ꓡꓰ ꓬꓳ-ꓢꓷ ꓔꓯ ꓠꓬꓲꓸ ꓠꓹ ꓥꓪ ꓡꓰ ꓠꓴ ꓔꓯ ꓬꓲ-ꓙꓲ ꓕꓲ ꓗꓴꓷꓼ ꓡꓱꓸꓼ ꓔꓯ ꓙꓵꓽ ꓝꓲˍ ꓥꓳ꓿ ꓖꓳ ꓕꓯ ꓩ-ꓣꓳ ꓠꓬ ꓬꓲ ꓔꓳꓹ ꓠꓷꓼ ꓓꓴ ꓡꓯꓼ ꓠꓬꓲ ꓗꓷ ꓔꓯ ꓬꓲ ꓡꓯꓼ ꓒꓯꓹ ꓗꓪ ꓐꓰ ꓡꓱꓸ ꓗꓷ ꓢꓲ ꓬꓳ-ꓢꓷ ꓡꓯꓼ ꓠꓬꓲ ꓗꓪ ꓔꓵꓸ ꓖꓶˍ ꓡꓳ꓿ ꓮꓽ ꓠꓱ ꓗꓪ ꓠꓬ ꓙꓵꓽ ꓪ ꓠꓬ ꓡꓯꓼ ꓠꓬꓲ ꓗꓷ ꓥ ꓡꓳ꓿ ꓡꓯꓼ ꓠꓬꓲ ꓕꓳ ꓶ ꓟ ꓐꓳ ꓓꓳ ꓕꓯ ꓕꓲ ꓐ ꓡꓯꓼ ꓠꓬꓲ ꓗꓷ ꓟ ꓡꓰ ꓖꓶ ꓪꓴꓸ ꓗꓪ ꓠꓬꓲꓸ ꓩꓴ ꓡ ꓪꓴꓸ ꓟ ꓔꓳꓹ ꓠꓷꓼ ꓓꓴ ꓟ ꓪꓴꓸ ꓡꓰ ꓬꓲ ꓣꓳ ꓫꓬꓹ ꓐꓷˍ꓿ ꓬꓳ-ꓢꓷ ꓔꓯ ꓠꓬ ꓪ ꓔꓲ ꓔꓳꓹ ꓠꓷꓼ ꓓꓴ ꓟ ꓙꓳ ꓟ ꓡꓯꓼ ꓘꓪ ꓗꓷ ꓪ꓿ ꓠꓬꓲꓸ ꓟꓲ ꓗꓪ ꓚꓬꓴ ꓠꓬ ꓬꓲꓹ ꓙꓵꓽ ꓕꓲ ꓗꓴꓷꓼ ꓡꓱꓸꓼ ꓔꓯ ꓠꓴ ꓙꓵꓽ ꓗ ꓮ ꓡꓲ ꓬꓰ ꓟ ꓠꓴ ꓬꓰ ꓐꓯ ꓓꓴ ꓟ ꓮꓸ ꓫꓵ ꓪꓴꓸ ꓠꓬꓲ ꓥ ꓡ꓿ ꓪꓴ-ꓢ ꓔꓯ ꓙꓳ ꓒꓵꓽˍ ꓟ ꓑꓶꓸ ꓓꓴ ꓬꓲꓼ ꓟꓬ ꓒꓶꓻ ꓗꓴˍ ꓟ ꓢꓷꓸ ꓠꓲꓹˍ ꓟꓲ ꓪꓴ-ꓢ ꓡꓰ ꓖꓶ ꓢꓲ ꓮꓽ ꓟ ꓟꓽ ꓓ ꓥ ꓟꓲ ꓓꓻ ꓒ ꓒꓬꓱꓼ ꓡ꓿ ꓔꓬ ꓢ ꓟ ꓫꓵꓽ ꓘꓳꓼ ꓦꓰꓼ ꓟꓶˍ ꓟ ꓫꓵꓽ ꓘꓳꓼ ꓜꓽ ꓓꓴ ꓙꓽ ꓖꓶ ꓠꓹ ꓟ ꓬꓳ-ꓢꓷ ꓡꓯꓼ ꓒꓯꓹ ꓗꓪ ꓒꓬꓱꓼ ꓡ꓿ ꓬꓲ ꓙꓵꓽ ꓕꓲ ꓗꓴꓷꓼ ꓡꓱꓸꓼ ꓦ ꓟꓲ ꓓꓰ ꓟꓲ ꓒꓵꓽ ꓶꓽ ꓙꓵꓽ ꓬꓳ-ꓢꓷ ꓡꓯꓼ ꓒꓯꓹ ꓗꓪ ꓓꓵꓽ ꓖꓴ ꓓꓴ ꓟ ꓥ ꓪ꓿ ꓢꓪꓸ ꓠꓬꓲ ꓢꓪꓸ ꓠꓬꓲ ꓥꓳ ꓐꓯ ꓠꓬ ꓐꓶꓽ ꓒ ꓡ ꓞꓳ ꓦꓲ ꓐꓬꓱ ꓡ ꓞꓳ ꓮꓸ ꓫꓵ ꓟꓽ ꓥ ꓢꓴ ꓟꓲ ꓓꓳꓽ ꓟꓽ ꓙꓳ ꓢꓴ ꓘꓳ ꓐꓬꓱ ꓐꓬꓱ ꓔꓬ ꓢꓴ ꓮ ꓕꓽ ꓪ ꓔꓲ ꓬꓰ ꓡ ꓠꓬ ꓮ ꓕꓽ ꓓꓽ ꓠꓬꓲ ꓬꓰ ꓡ ꓠꓬ ꓐꓯ ꓠꓴ ꓟ ꓕꓱ ꓡꓱ ꓓꓵꓽ ꓙꓳ꓿ ꓖꓳ ꓡꓱ ꓥ ꓟꓲ ꓪꓴ-ꓢ ꓡꓰ ꓬꓰ ꓔ ꓠꓽ ꓐꓱ ꓓꓴ ꓞꓯꓼ ꓡꓱ ꓐꓰ ꓐꓱ ꓔꓬ ꓥ ꓟꓲ ꓪꓴꓸ ꓠꓬꓲ ꓠꓬꓲˍ ꓐꓰ ꓩ-ꓣꓳ ꓪ ꓔꓲ ꓟꓲꓽ ꓙꓬ ꓗꓪ ꓪ ꓔꓲ ꓟ ꓐꓰ ꓠꓽ ꓣꓳ ꓐꓯ ꓥꓳ ꓡꓯ ꓥ ꓕꓲ ꓫꓵꓽ ꓗꓪ ꓠꓬ ꓪ ꓔꓲ ꓟ ꓐꓰ ꓓꓽ ꓠꓬꓲ ꓟ ꓠꓽ ꓮꓽ ꓟ ꓟꓲꓽ ꓟ ꓟꓬꓽ ꓐꓯ ꓓꓽ ꓠꓬꓲ ꓟ ꓢꓲ ꓟꓲꓽ ꓫꓬ ꓪ ꓔꓲ ꓠꓽ ꓬꓲ ꓟꓲ ꓐꓯ ꓖꓶ ꓥ ꓠꓲ ꓙꓵꓽ ꓔꓬ ꓥ ꓐꓯ ꓖꓶ ꓪꓴꓸ ꓡꓰ ꓥ ꓟꓲ ꓟꓲꓽ ꓣꓱꓽ ꓢꓴ ꓟꓽ ꓓ ꓪꓴꓸ ꓠꓶꓸ ꓚꓳ ꓢꓴ ꓟ ꓠꓽ ꓓꓽ ꓠꓬꓲ ꓟ ꓔꓲ ꓥꓳ ꓪ ꓔꓲ ꓠꓯꓸ ꓘꓪ ꓠꓬꓲꓽ ꓣꓳ ꓕꓲ ꓣꓳ ꓟ ꓥ꓿ ꓬꓳ-ꓢꓷ ꓠꓬ ꓠꓬꓲꓽ ꓣꓳ ꓕꓲ ꓣꓳ ꓟ ꓬꓰ ꓢꓲ ꓠꓲ ꓜꓶꓻ ꓙꓳ ꓟꓯꓻ ꓙꓳ ꓮꓽ ꓢꓳ ꓐꓯ ꓟ ꓡꓰ ꓐꓰ ꓬꓲ ꓕꓲ ꓠꓵ ꓔꓯ ꓥ ꓟꓲ ꓪꓴ-ꓢ ꓡꓰ ꓚꓬꓴ ꓙ ꓢꓲ ꓠꓹ ꓟ ꓬꓲ ꓙꓵꓽ ꓟꓵꓽ ꓗꓪ ꓞꓳ ꓑ ꓤ ꓡꓰ 70 ꓣꓳ ꓟ ꓬꓳ-ꓢꓷ ꓡꓰ ꓦꓵꓻ ꓩꓴ ꓡ ꓤ ꓟꓶ ꓤ ꓠꓱ ꓐꓯˍ ꓟ ꓖꓴ ꓟꓽ ꓓ ꓒꓬꓱꓼ ꓡꓳ꓿ ꓠꓬꓲꓸ ꓟꓲ ꓠꓴˍ ꓐꓰ ꓥꓪ ꓔꓯ ꓥ ꓟꓲ ꓐꓶꓽ ꓟꓵꓽ ꓗꓪ ꓣꓳ ꓔꓯ ꯊꓱ ꓡꓱ ꓔꓬ ꓝꓲ ꓕꓲ ꓧꓪꓹ ꓕꓲ ꓧꓪꓹ ꓫꓸ ꓟ ꓟꓲ ꓐꓯ ꓖꓴ ꓟꓽ ꓓ ꓢꓳ ꓡꓳꓹ ꓕꓳˍ ꓟ ꓥ ꓟꓲ ꓙꓳˍ ꓥꓳ꓿ ꓬꓲ ꓥꓳꓽ ꓬꓲ ꓥꓳꓽ ꓟꓽ ꓢꓷꓸ꓾ ꓮꓸ ꓫꓵ ꓮꓸ ꓫꓵ ꓟꓽ ꓢꓷꓸ꓾ ꓖꓪ ꓙꓰ ꓡꓰ ꓖꓪ ꓠꓲꓹ ꓟ ꓗꓹ ꓛꓲ ꓛꓲ ꓙꓰ ꓟꓽ ꓪ꓿ ꓔꓺꓳ ꓫꓵꓽˍ ꓟꓲ ꓙꓳˍ꓿ ꓮ ꓡꓲ ꓐꓯ ꓡꓰ ꓐꓯ꓾ ꓮ ꓡꓲ ꓑꓱꓽ ꓡꓰ ꓑꓱꓽ꓾ ꓪꓴ-ꓢ ꓠꓲꓹ ꓒꓴ ꓡꓰ ꓝꓸ ꓕꓽ ꓕꓲ ꓞꓲꓼ ꓠꓴ ꓔꓯ ꓑꓱꓽ ꓪ ꓟꓽ ꓘꓴ꓿ ꓐꓱ ꓓꓴꓽˍ ꓐꓱ ꓩꓴ ꓡ ꓡꓰ ꓐꓱ ꓩꓴ ꓡ꓾ ꓖꓳꓼ ꓠꓲꓹ ꓖꓳꓼ ꓩꓴ ꓡ ꓡꓰ ꓖꓳꓼ꓿ ꓕꓲ ꓞꓲꓼ ꓠꓴ ꓔꓯ ꓐꓱ ꓓꓴꓽˍ ꓟꓽ ꓐꓱ ꓡ꓿ ꓪꓴ-ꓢ ꓠꓲ ꓠꓴ ꓔꓯ ꓓꓳ ꓡ ꓒꓲꓼ ꓥꓳ ꓡꓳꓸ ꓓꓴ ꓟꓽ ꓙꓳ ꓬꓰˍ ꓟ ꓗꓪ ꓥꓳ ꓡꓳꓸ ꓓꓴ ꓖꓶ ꓐ ꓡ ꓢꓴ ꓣꓳ ꓪꓴ-ꓢ ꓥ꓿ ꓮ ꓡꓲ ꓥ ꓟ ꓑꓶꓸ ꓓꓴ ꓮ ꓡꓲ ꓕꓲ ꓣꓳ ꓥ ꓟꓲ ꓧꓪꓸ ꓛꓲꓽ ꓠ ꓔ ꓟ ꓠꓬ ꓟꓽ ꓓ ꓣꓳ ꓚꓲˍ ꓟ ꓠꓬ ꓪꓴ-ꓢ ꓔꓯ ꓙꓳ ꓒꓵꓽˍ ꓟ ꓕꓳ ꓟ ꓕꓳ ꓟ ꓣꓳ ꓚꓲˍ ꓥꓳ꓿ ꓪꓴ-ꓢ ꓔꓯ ꓙꓳ ꓒꓵꓽ ꓢꓴ ꓠꓯꓸꓼ ꓗꓪ ꓠꓬ ꓮꓽ ꓙꓵ ꓟ ꓠꓬ ꓒꓴ ꓫꓵꓻ ꓮꓽ ꓙꓵ ꓥ ꓟꓲ ꓒꓴ ꓘꓴꓸ ꓫꓵꓻ ꓘꓴꓸ ꓖꓶ ꓪꓴ-ꓢ ꓥꓳ꓿ ꓢꓯꓸ ꓔꓬ ꓝꓲ ꓢꓴ ꓢꓯꓼ ꓟꓬ ꓖꓶ ꓪꓴ-ꓢ ꓥꓳ꓿ ꓟꓽ ꓠ ꓟꓽ ꓒꓬꓽ ꓔꓬ ꓝꓲ ꓢꓴ ꓖꓶ ꓪꓴ-ꓢ ꓥꓳ꓿ ꓮ ꓡꓲ ꓫꓵꓽ ꓙꓲ ꓣꓳ ꓓꓴ ꓟꓲ ꓠꓯ ꓗꓪ ꓒꓬꓱꓼ ꓞꓹ ꓟ ꓮꓽ ꓙꓵ ꓥ ꓟꓲ ꓪꓴ-ꓢ ꓔꓯ ꓧꓪꓸ ꓟꓽ ꓐ ꓡ꓿ ꓪꓴ-ꓢ ꓠꓯꓸ ꓘꓪ ꓓꓰꓽ ꓥ ꓪ꓿ ꓟꓴꓽ ꓖꓪ ꓕꓳ ꓶ 91 ꓕꓱ 1 ꓝꓲꓸ ꓗꓪ ꓐꓰ ꓡꓳꓸ ꓠꓬ ꓕꓯ ꓮꓽ ꓘꓶꓸ ꓓꓵꓽ ꓙ ꓟꓶ ꓓꓴ ꓙꓳˍ ꓓꓴ ꓟ ꓥꓳ꓿ ꓟꓴꓽ ꓖꓪ 91 ꓕꓱ 1 ꓝꓲꓸ ꓗꓪ ꓟꓳꓼ ꓡꓳ ꓬꓰ-ꓢꓴ ꓬꓲ ꓛꓬ ꓗꓴꓸ ꓗꓪ ꓔꓬ ꓢꓴ ꓠꓬ ꓮꓸ ꓫꓵˍ ꓟꓲ ꓬꓰ ꓐ ꓡ ꓢꓴ ꓬꓲ ꓶꓻ ꓥꓳꓽ ꓠꓯꓸꓼ ꓗꓪ ꓔꓬ ꓟꓶˍ ꓥꓳ꓿ ꓥꓪ ꓡꓰ ꓬꓲ ꓧꓳꓽ ꓧꓪꓽ ꓔꓯ ꓠꓴ ꓠꓬ ꓥꓪ ꓫꓸ ꓑꓬ ꓖꓴˍ ꓐꓰ ꓥꓪ ꓧꓪꓸ ꓒꓱ ꓥꓪ ꓦ ꓡꓱ ꓔꓬ ꓟ ꓥꓪ ꓪꓴ-ꓢ ꓥꓳ ꓐꓰ ꓐꓯˍ ꓥꓳ꓿ ꓮ ꓡꓲꓳ ꓐꓯ ꓠꓬ ꓬꓲ ꓠꓽ ꓠꓴ ꓔꓯ ꓪ ꓕꓴ ꓢꓴ ꓪ ꓗꓪ ꓐꓰ ꓥꓶˍ ꓟ ꓠꓻ ꓓꓱꓽ ꓠꓻ ꓧꓶ ꓗꓪ ꓐꓰ ꓚꓱꓹ ꓓꓴ ꓡ ꓥꓳ꓿ ꓬꓲ ꓓꓴ ꓡꓯꓼ ꓡꓰ ꓠꓴ ꓔꓯ ꓑꓲꓸ ꓔ ꓖꓶˍ ꓥꓳ꓿ ꓬꓲ ꓓꓴ ꓡꓯꓼ ꓠꓯꓸ ꓘꓪ ꓠꓴ ꓫ ꓑꓬ ꓖꓴ ꓬꓰˍ ꓥꓳ꓿ ꓬꓲ ꓦ ꓡꓱ ꓐꓳ ꓠꓲꓹ ꓠꓬ ꓚꓬ ꓠꓲꓹˍ ꓐꓰ ꓚꓬ ꓠꓲꓹ ꓤ ꓥ ꓡꓳ꓿ ꓢ ꓘꓪ ꓕꓯ ꓟ ꓙꓳ ꓦꓲ ꓓꓴˍ ꓐꓰ ꓟꓳꓼ ꓡꓳ ꓕꓯ ꓐꓶ ꓩꓴ ꓡ ꓟ ꓚꓬ ꓚꓱꓹ ꓔꓯ ꓠꓴ ꓙꓳ ꓟꓽ ꓛꓵ꓿ ꓟꓲ ꓠꓯ ꓕꓱ ꓟ ꓠꓯꓸꓼ ꓗꓪ ꓔꓬ ꓢ ꓙꓳ ꓢ ꓙꓵꓹ ꓠꓽ ꓮꓽ ꓘꓶꓸ ꓟꓽ ꓙꓳ꓿ ꓮꓸ ꓫꓵ ꓪꓴꓸ ꓠꓬꓲ ꓡꓳꓹ ꓬꓰˍ ꓟ ꓦꓬꓼ ꓠꓬꓲ ꓗꓪ ꓠꓬꓲ ꓬꓰ-ꓢꓴ ꓡꓰ ꓟꓸ ꓔ ꓟ ꓕꓱ ꓫꓵꓽ ꓕꓱ ꓫꓵꓽ ꓓꓳ ꓡ ꓥꓳ꓾ ꓕꓱ ꓫꓵꓽ ꓕꓱ ꓫꓵꓽ ꓓꓳ ꓡ ꓥꓳ꓿ ꓟꓽ ꓧꓳꓹ ꓟꓽ ꓪꓽ ꓡꓯꓽ ꓘꓳˍ ꓟ꓾ ꓗꓴꓷꓼ ꓛꓳꓽ ꓗꓴꓷꓼ ꓒꓳꓹ ꓡꓯꓽ ꓘꓳˍ ꓟ꓾ ꓫꓸ ꓙꓵ ꓟꓶꓽ ꓙꓲˍ ꓟ꓾ ꓠꓻ ꓫꓵꓽ ꓠꓻ ꓙꓵ ꓬꓲ ꓫꓵꓽ ꓬꓲ ꓙꓵ ꓓꓳ ꓡ ꓥꓳ ꓕꓱ ꓡꓱ ꓐꓯ ꓔ ꓟ ꓠꓬ ꓮ ꓟꓶ ꓣꓳ ꓦꓬꓼ ꓠꓬꓲ ꓗꓪ ꓓꓳ ꓡ ꓔꓬ ꓟ ꓥ ꓪ꓿ ꓖꓳ ꓡꓱ ꓥ ꓟ ꓑꓶꓸ ꓓꓴ ꓪꓴ-ꓢ ꓐꓯ ꓘꓶꓽ ꓐꓲ ꓡ ꓕꓯ ꓮꓽ ꓟˍ ꓟꓲ ꓗꓽ ꓟꓽ ꓠ꓿ ꓕꓱ ꓡꓱ ꓗꓽ ꓟꓽ ꓠ ꓟ ꓑꓶꓸ ꓓꓴ ꓟꓲ ꓠꓯ ꓕꓱ ꓟ ꓠꓯꓸꓼ ꓗꓪ ꓠꓽ ꓮ ꓡꓲ ꓕꓲ ꓑꓹ ꓗꓪ ꓮ ꓡꓲ ꓒꓬꓱꓼ ꓡ ꓟ ꓣꓳ ꓟꓽ ꓢꓷꓸ ꓔ꓿ ꓮꓽ ꓟꓲ 13 ꓠꓬꓲ ꓟ ꓗꓪ ꓐꓰ ꓠꓬꓲꓸ ꓟꓲ 14 ꓠꓬꓲ ꓟ ꓗꓪ ꓲ-ꓣ ꓟ ꓠꓲ ꓫꓬꓹ ꓗ ꓔ ꓓꓴ ꓟ ꓣꓳ ꓬꓲ-ꓢꓷ-ꓡꓰ ꓟ ꓐꓲ ꓐꓬꓱ ꓪꓰ ꓩꓴ ꓙꓳ꓿ ꓮ ꓢꓳꓸ ꓠꓯꓼ ꓗ ꓪꓴꓸ ꓡꓰ ꓩꓴ ꓡꓳ ꓐꓯ꓿ ꓮ ꓕꓯ ꓮꓸ ꓫꓵ ꓪꓴꓸ ꓠꓬꓲ ꓩ ꓥ ꓐꓯ ꓕꓯ ꓬꓲ-ꓢꓷ-ꓡꓰ ꓒ ꓠꓲ ꓗꓷ ꓫꓵꓽ ꓣꓳ ꓢꓰꓼ ꓩꓴ ꓐꓴ ꓡꓯ ꓬꓲ ꓪꓽ ꓜꓴꓽ ꓟ ꓔꓯ꓿ ꓪꓴꓸ ꓕꓯ ꓪꓴꓸ ꓟ ꓔꓯ ꓪꓽ ꓛꓴꓽ ꓚꓱꓹ ꓠꓲ ꓠꓴ ꓡꓰ ꓦ-ꓟ-ꓢꓲ ꓔꓯ ꓝꓱꓹ ꓡꓳ ꓬꓰ ꓥ ꓗꓷ ꓝꓱꓹ ꓠꓲ ꓐꓯ ꓛꓶꓽ ꓶꓻ ꓠꓲ ꓪꓴꓸ ꓗꓪ ꓡ ꓓꓴ ꓬꓰ ꓐꓷ꓿ ꓕꓱ ꓡꓱ ꓫꓵꓽ ꓕꓱ ꓡꓱ ꓗꓷ ꓡ ꓕꓽ ꓠꓴ ꓔꓯ ꓪꓽ ꓢꓴ ꓗꓷ ꓫꓱꓸ ꓤ ꓥꓳ ꓡꓯ ꓥ꓿ ꓕꓲ ꓣꓳ ꓟ ꓫꓵꓻ ꓤ ꓮ ꓔꓯ ꓔꓲ ꓜꓱꓽ ꓙ ꓠ ꓔ ꓥꓳ ꓡꓯ ꓗ ꓛꓳꓽ ꓑ ꓧꓳ ꓔ ꓣꓱꓽ ꓙ ꓧꓳ ꓠ ꓔ ꓥꓳ꓿ ꓠꓴ ꓡꓰ ꓪꓽ ꓥ ꓡꓰ ꓪꓽ ꓐꓯ ꓠꓴ ꓪꓴꓸ ꓡꓰ ꓗꓳ ꓐꓳ ꓔ ꓑꓳꓸˍ ꓟꓲ ꓮꓽ ꓘꓶꓸ ꓪꓴꓽ ꓫꓬꓼ ꓟꓲ ꓫꓵꓽ ꓪꓴ ꓠꓽ ꓬꓲ ꓒꓬꓱꓼ ꓡ ꓠꓹ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓠꓬ ꓪꓴ-ꓢ ꓤ ꓠꓱ ꓐꓴ ꓠꓬ ꓮ ꓡꓲ ꓔ ꓡꓲ ꓔ ꓮꓸ ꓫꓵ ꓒꓬꓱꓼ ꓡꓰ ꓒꓬꓱꓼ ꓪꓴ-ꓢ ꓡꓯꓼ ꓒꓯꓹ ꓗꓪ ꓫꓵꓽ ꓡꓰ ꓠꓴ ꓪꓴ-ꓢ ꓡꓯꓼ ꓒꓯꓹ ꓗꓪ ꓫꓵꓻ ꓡ ꓕꓽ ꓔꓯ ꓢꓯꓼ ꓟꓬ ꓟ ꓔꓯ ꓢ ꓢ ꓤ ꓔꓲ ꓞꓰꓻ ꓝꓲ ꓡꓰ ꓟ ꓐꓯ ꓠꓴ ꓪꓽ ꓕꓲ ꓘꓴ ꓠꓹ ꓟꓽ ꓥ ꓐꓯ ꓞꓰꓻ ꓞꓰꓻ ꓟꓽ ꓓ ꓫꓵꓽ ꓫꓵꓽ ꓟꓽ ꓓ ꓫꓸ ꓙꓵ ꓠꓬꓲ ꓟꓽ ꓓ ꓗꓷ ꓗ ꓡ꓿ ꓮ ꓡꓲ ꓥ ꓪ ꓑꓶꓸ ꓓꓴ ꓪꓴ-ꓢꓺꓳ ꓢꓯꓸ ꓔꓬ ꓔ ꓑꓳꓸ ꓠꓴ ꓡꓰ ꓬꓰ ꓙ ꓮ ꓡꓲ ꓫꓵꓽ ꓙꓲ ꓣꓳ ꓓꓴ ꓔꓳꓹ ꓜꓳꓽ ꓡ ꓥ ꓟꓲ ꓠꓴ ꓡꓰ ꓚꓬꓴ ꓙ ꓟꓳꓸ ꓖꓶ ꓓꓴ 3 ꓕꓱ 10 ꓝꓲꓸ ꓗꓪ ꓠꓴ ꓠꓬ ꓥꓪ ꓐꓯ ꓘꓶꓽ ꓔꓯ ꓒꓵꓽ ꓛꓳˍ ꓟ ꓑꓶꓸ ꓓꓴ ꓟꓵꓽ ꓘꓳꓹ ꓓꓵ ꓓꓵ ꓗꓪ ꓜꓻ ꓠꓬꓲ ꓡ ꓟ ꓙꓲ ꓗꓪ ꓠꓴ ꓔꓯ ꓟꓽ ꓗꓷ ꓡꓰ ꓝꓲ ꓠꓹ ꓟ ꓥꓪ ꓠꓴ ꓔꓯ ꓫ ꓙ ꓥꓳ ꓐꓰ ꓪꓴ-ꓢ ꓕꓳ ꓶ ꓕꓱ ꓐꓯ ꓒꓲ-ꓡ-ꓕꓷ-ꓒꓲ-ꓬ ꓘꓴ ꓜꓲ ꓜꓳ ꓗꓪ ꓖꓳ ꓡꓱ ꓠꓬꓲ ꓠꓬꓲꓸ ꓟꓲ ꓣꓳ ꓠꓬ ꓪꓴ-ꓢ ꓡꓯꓼ ꓒꓯꓹ ꓗꓪ ꓔꓬ ꓢꓲ ꓠꓲ ꓪꓴ-ꓢ ꓘꓶꓽ ꓔꓯ ꓠ ꓠꓹ ꓕꓽ ꓮ ꓡꓲ ꓟ ꓬꓲ ꓬꓰ ꓐ ꓡ ꓥꓳ꓿ ꓬꓲ ꓬꓰ ꓟꓽ ꓠꓺꓳ ꓫꓵꓽ ꓕꓲ ꓫꓵꓹ ꓟꓽ ꓙꓳ꓿ ꓬꓲ ꓠꓬ ꓣꓳ ꓔꓯ ꓚꓬꓴ ꓙ ꓢꓴ꓾ ꓣꓳ ꓔꓯ ꓶꓼ ꓤ ꓫꓱꓹ ꓤ ꓧꓳꓽ ꓖꓶ ꓙ ꓢꓴ ꓥ ꓪ꓿ ꓖꓳ ꓡꓱ ꓥ ꓟ ꓑꓶꓸ ꓓꓴ ꓧꓶꓹ ꓕꓯ ꓗꓳꓸ ꓡ ꓟ ꓗꓪ ꓕꓲ ꓗꓪ ꓟꓽ ꓡ ꓕꓯ ꓬꓲ ꓫꓵꓹ ꓙꓵꓽ ꓗꓪ ꓪꓴ-ꓢ ꓟꓽ ꓠꓲꓹ ꓒꓴꓸ ꓫꓵꓽ ꓬꓰ ꓔꓬ ꓡ꓾ ꓞꓳ ꓡ ꓞꓳ ꓗ ꓡ ꓬꓰ ꓔꓬ ꓡ꓾ ꓙꓲꓻ ꓒꓶꓽ ꓓꓳ ꓢꓲ ꓠꓴ ꓐꓱ ꓶ ꓠꓬ ꓛꓲ ꓐꓳ ꓡ ꓡ꓾ ꓟꓴꓽ ꓘꓴꓽ ꓛꓲꓽ ꓢꓲ ꓠꓴ ꓐꓱ ꓶ ꓠꓬ ꓛꓲ ꓙꓲ ꓖꓴ ꓙꓳ ꓡ꓾ ꓣꓳ ꓶꓻ ꓜ ꓞꓻ ꓜꓽ ꓢꓴ ꓥ ꓮꓽ ꓙꓵ ꓢꓷꓸ ꓥ꓿ ꓕꓱ ꓡꓱ ꓔ ꓟ ꓑꓶꓸ ꓓꓴ ꓕꓱ ꓡꓱ ꓫꓵꓽ ꓟꓽ ꓙꓲˍ ꓟ ꓫꓵꓽ ꓟ ꓡꓳ ꓩꓴ꓿ ꓠꓴ ꓖꓶ ꓦꓲ ꓢꓲ ꓟ ꓟꓽ ꓙꓳ꓾ ꓦꓲ ꓢꓲ ꓒꓽ ꓟꓽ ꓙꓳˍ ꓡ꓿ ꓮ ꓐꓶ ꓥ ꓖꓶ ꓦꓲ ꓢꓲ ꓟ ꓕꓲ ꓟ ꓔꓯ ꓧꓪ ꓢꓲ ꓓꓴ ꓥ ꓠꓴ ꓓꓵꓽ ꓙˍ ꓡ꓿ ꓚꓽ ꓚꓽ ꓐꓯ ꓥꓳ ꓐꓯ ꓠꓬ ꓠꓬꓲꓸ ꓛꓱꓽ ꓗꓪ ꓟ ꓐꓶꓽ ꓟꓵꓽ ꓡ ꓞꓳ ꓕꓲ ꓧꓪ ꓡꓯꓽ ꓘꓳˍ ꓥꓳ ꓐꓯ ꓥꓳ ꓐꓯ ꓠꓽ ꓠꓲ ꓖꓯ ꓕꓲ ꓗꓪ ꓕꓲ ꓡꓰ ꓝꓸ ꓖꓳ ꓕꓲ ꓗ ꓕꓲ ꓥ ꓥꓳ꓿ ꓪꓴꓸ ꓖꓶ ꓮꓽ ꓐꓽ ꓟ ꓔꓯ ꓙ ꓡꓯꓽ ꓘꓳ ꓚꓰꓽ ꓟ ꓠꓯ ꓠꓴ ꓪꓽ ꓔꓯ ꓠꓲ ꓠꓶꓽ ꓤ ꓧꓪ ꓤ ꓙ ꓖꓴ ꓟ ꓠꓲꓹ ꓪꓴꓸ ꓡꓰ ꓬꓰ ꓟꓽ ꓥ ꓢꓲ ꓠꓲ ꓥꓪ ꓠꓴ ꓔꓯ ꓮꓽ ꓘꓶꓸ ꓠꓲꓹ ꓠꓵˍ ꓐꓯ ꓡꓯ ꓕꓲ ꓗꓪ ꓕꓲ ꓑꓹ ꓡꓯꓹ ꓢꓲ ꓠꓬ ꓕꓽ ꓐꓯ ꓛꓳ꓿ ꓟꓽ ꓥ ꓥꓳ ꓐꓯ ꓠꓬ ꓪꓴ-ꓢ ꓟꓽ ꓠꓲꓹ ꓒꓴˍ ꓟ ꓗ ꓡ ꓕꓽ ꓠꓬ ꓠꓴ ꓜꓶꓻ ꓠꓯꓸꓼ ꓗꓪ ꓠꓬ ꓠꓴ ꓠꓬ ꓤ ꓘꓹˍ ꓟꓲ ꓙꓱꓽ ꓡꓰ ꓙꓱꓽ ꓠꓽ ꓗꓪ ꓛꓲ ꓛꓲ ꓡꓯꓼ ꓢꓳ ꓔ ꓥ ꓟꓲ ꓡꓯꓼ ꓒꓬꓸ ꓒꓬꓸ ꓓꓴ ꓟ ꓠꓲ ꓙꓱꓽ ꓗ ꓡ ꓕꓲ ꓠꓬꓲ ꓟ ꓠꓽ ꓢꓲ ꓗꓸ ꓓꓻ ꓡꓰ ꓮ ꓗꓪ ꓔꓯꓼ ꓡꓳ ꓦ ꓖꓳ ꓗꓪ ꓗꓸ ꓗꓸ ꓓꓳꓽ ꓓꓳ ꓬꓲ ꓖ ꓪꓴꓸ ꓡꓰ ꓗ ꓡ ꓥꓳ ꓡꓯ꓿ ꓪꓴꓸ ꓡꓰ ꓥ ꓟ ꓑꓶꓸ ꓓꓴ ꓕꓲ ꓡꓱ ꓫꓵꓽ ꓙꓲ ꓣꓳ ꓓꓴ ꓠꓴ ꓜꓽ ꓘꓹ ꓠꓯ ꓜꓽ ꓘꓹ ꓟꓵ ꓠꓴ ꓡꓯꓼ ꓒꓬꓸ ꓟ ꓒꓬꓸ ꓕꓽ ꓮꓸ ꓫꓵ ꓜꓽ ꓘꓹ ꓢꓲ ꓮ ꓡꓲ ꓬꓰ ꓟꓽ ꓠ ꓢꓴ ꓠꓬ ꓮ ꓗꓪ ꓚꓱꓸ ꓛꓬ ꓦ ꓡ ꓖꓳ ꓗꓪ ꓚꓱꓸ ꓓꓳꓽ ꓠꓬꓲ ꓟ ꓓꓰꓳ꓿ ꓕꓱ ꓡꓱ ꓟꓽ ꓗꓷ ꓡꓰ ꓠꓹ ꓟ ꓐꓱ ꓶ ꓠꓬ ꓮ ꓠꓴ ꓖꓶ ꓥ ꓔꓯ ꓠꓲꓹ ꓠꓵˍ ꓡ꓾ ꓥ ꓖꓶ ꓠꓴ ꓔꓯ ꓠꓲꓹ ꓠꓵˍ ꓥꓳ꓿ ꓫꓸ ꓖꓶ ꓢ ꓖꓶ ꓫꓵꓻ ꓗꓪ ꓛꓲ ꓥꓪ ꓖꓶ ꓓꓵꓽ ꓙꓽ ꓞꓷꓹ ꓗꓷꓳ꓿ ꓪꓴꓸ ꓡꓰ ꓓꓵꓽ ꓙꓽ ꓪꓴꓸ ꓡꓰ ꓓꓵꓽ ꓙꓽ ꓥꓳ ꓐꓯ ꓠꓬ ꓟꓲꓽ ꓙ ꓟꓲꓽ ꓡꓳꓸ ꓢꓴ ꓔꓯ ꓐꓯ ꓖꓶ꓿ ꓪꓴꓸ ꓡꓰ ꓐꓯ ꓢꓲ ꓠꓲ ꓕꓲ ꓗꓪ ꓥꓪ ꓦ ꓒꓯꓹ ꓠꓲ ꓖꓶ ꓢ ꓗꓹ ꓖꓯ ꓕꓱ ꓟ ꓜꓽ ꓕꓲ ꓜꓽ ꓟ ꓮ ꓕꓽ ꓖꓶ ꓪꓴꓸ ꓔꓴ ꓟꓯꓸ ꓔꓲ ꓜꓽ ꓕꓲ ꓥꓳ ꓢꓯ꓿ ꓮ ꓡꓯ ꓮꓸ ꓫꓵ ꓟꓽ ꓙꓳ ꓖꓶ ꓠꓴ ꓪꓴꓸ ꓡꓰ ꓟꓽ ꓬꓰ ꓢꓲ ꓠꓲ ꓘꓴꓽ ꓘꓴꓽ ꓠꓯ ꓠꓯ ꓞꓳ ꓙꓳ ꓔꓬ ꓟ ꓘꓴꓽ ꓢꓲ ꓘꓴꓽ ꓠꓯ ꓠꓯ ꓢꓲ ꓠꓯ ꓠꓲ ꓝꓴꓲ ꓬꓰ ꓔꓬ ꓟ ꓠꓽ ꓪꓴ-ꓢ ꓦꓶꓽ ꓠꓲꓹ ꓪꓺꓼ ꓜꓲ ꓡꓰˍ ꓟ ꓟꓶ ꓡ꓿ ꓟꓲ ꓓꓳꓽ ꓟꓽ ꓙꓳ ꓶ ꓥ ꓝꓲ ꓟ ꓮꓸ ꓫꓵ ꓙꓳ ꓟ ꓪꓽ ꓘꓴ ꓠꓬ ꓟꓸ ꓒꓯꓼ ꓪꓰ ꓪꓽ ꓘꓴ ꓪꓴꓸ ꓫꓬ ꓡꓯ꓿ ꓮꓸ ꓫꓵ ꓑꓮꓲ ꓡꓰ ꓟꓽ ꓬꓰ ꓦ ꓡꓯ ꓐꓯ ꓖꓶ ꓐꓯ ꓘꓶ ꓝꓲ ꓟ ꓪꓴ-ꓢ ꓟꓲꓽ ꓙꓬ ꓗꓪ ꓝꓴꓲ ꓪꓴꓻ ꓪꓰ ꓔ ꓳꓸ ꓟ ꓪꓴ-ꓢ ꓟꓲꓽ ꓙꓬ ꓗꓪ ꓕꓲ ꓒꓵꓽ ꓟ ꓒꓬꓱꓼ ꓡ ꓢꓲ ꓠꓲ ꓢ ꓠꓴ ꓪꓽ ꓜꓶꓻ ꓠꓯꓸꓼ ꓗꓪ ꓥ ꓟꓲ ꓶꓼ ꓛꓳ ꓫꓱꓹ ꓛꓳ ꓟ ꓜꓶꓻ ꓒꓬꓱꓼ ꓡ꓿ ꓶꓼ ꓤ ꓫꓱꓹ ꓤ ꓟꓶˍ ꓟ ꓶꓼ ꓛꓳ ꓫꓱꓹ ꓛꓳ ꓐꓯˍ ꓟ ꓠꓬ ꓟꓽ ꓠꓻ ꓟꓽ ꓒꓬꓽ ꓕꓽ ꓶꓼ ꓛꓳ ꓫꓱꓹ ꓛꓳ ꓥꓳ ꓡꓯ ꓥ꓿ ꓡꓯꓼ ꓒꓯꓽ ꓢ ꓓꓳ ꓡꓰ ꓗꓸ ꓠꓯꓸ ꓠꓬꓲꓽ ꓢ ꓘꓳꓼ ꓕꓽ ꓖꓶ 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 ꓠꓻ ꓓꓳ ꓡ ꓕꓽ ꓮꓸ ꓫꓵ ꓗꓹ ꓛꓲ ꓓꓴ ꓙꓳˍ ꓡ꓿ ꓟꓽ ꓶꓼ ꓛꓳˍ ꓟ ꓠꓬ ꓖꓳ ꓡꓱ ꓫꓵꓽ ꓥꓳ ꓡꓯ꓿ ꓖꓳ ꓡꓱ ꓥ ꓟ ꓑꓶꓸ ꓓꓴ ꓶꓼ ꓛꓳ ꓫꓱꓹ ꓛꓳ ꓠꓹ ꓟ ꓜꓶꓻ ꓙꓳ ꓟꓯꓻ ꓙꓳ ꓠꓹ ꓟ ꓶꓼ ꓤ ꓫꓱꓹ ꓤ ꓟꓶ ꓠꓹ ꓟ ꓠꓽ ꓠꓲ ꓮꓽ ꓐꓽˍ ꓟ ꓡꓰ ꓠꓲꓹ ꓟ ꓕꓽ ꓫꓸ ꓡꓰ ꓝꓲ ꓠꓬꓲꓸ ꓟꓲꓽ ꓪꓴ-ꓢ ꓣꓳꓽ ꓦ ꓡꓱ ꓔꓬ ꓟ ꓟꓴꓽ ꓗꓪ ꓟꓲ ꓠꓯ ꓚꓰꓼ ꓢꓴ ꓪꓴ-ꓢ ꓡꓰ ꓠꓲꓹ ꓟ ꓟꓽ ꓫꓸ ꓡꓰ ꓕꓯ ꓠꓴ ꓬꓳ-ꓢꓷ ꓜꓶꓻ ꓔꓯ ꓡꓳꓸ ꓠꓬꓲ꓿ ꓬꓳ-ꓢꓷ ꓜꓶꓻ ꓥ ꓟꓲ ꓠꓲꓹ ꓟ ꓟꓽ ꓫꓸ ꓡꓰ ꓟ ꓑꓶꓸ ꓓꓴ ꓪꓴ-ꓢ ꓗꓹ ꓛꓲˍ ꓟ ꓑꓶꓸ ꓓꓴ ꓮ ꓡꓲ ꓫꓵꓽ ꓢꓳ ꓠꓲꓹ ꓟꓽ ꓥ ꓥ ꓬꓰ ꓡ ꓥ ꓟꓲ ꓪꓴ-ꓢ ꓠꓽ ꓬꓳ-ꓢꓷ ꓔꓯ ꓐꓱ ꓓꓴꓽ ꓗꓪ ꓚꓳꓹ ꓣꓴ ꓓꓳ ꓡ ꓢꓲ ꓠꓲ ꓙꓵꓽ ꓢꓲꓽ ꓒ ꓒꓬꓱꓼ ꓡ ꓝꓲ꓿ ꓖꓳ ꓡꓱ ꓠꓬ ꓪꓴ-ꓢ ꓡꓰ ꓮꓽ ꓘꓶꓸ ꓗꓹ ꓛꓲˍ ꓟ ꓑꓶꓸ ꓓꓴ ꓬꓲ-ꓢꓷ-ꓡꓰ ꓟꓵꓽ ꓔꓯ ꓘꓷ-ꓠ ꓟꓵꓽ ꓗꓪ ꓡꓯꓼ ꓪ ꓟꓵꓽ ꓐꓱ ꓖꓶˍ ꓕꓽ ꓬꓳ-ꓢꓷ ꓠꓽ ꓠꓬꓲꓽ ꓟ ꓪˍ ꓟꓽ ꓥ꓿ ꓠꓬꓲꓽ ꓫꓴ ꓬꓲ-ꓒ-ꓡꓲ ꓟ-ꓠ-ꓢꓲ ꓬꓲ ꓪꓽ ꓔꓯ ꓠꓽ ꓠꓬꓲꓽ ꓟ ꓖꓶˍ ꓠꓲꓸ ꓐꓯꓼ ꓢꓴ ꓔꓯ ꓣꓳ ꓐꓰ ꓠ ꓐꓴ ꓣꓳ ꓔ ꓪꓴꓸ ꓔꓯ ꓕꓲ ꓬꓯꓼ ꓕꓲ ꓬꓯꓼ ꓓꓰ ꓪꓴꓸ ꓡꓰ ꓡꓻ ꓫꓵꓽ ꓥꓳ꓿ ꓶꓼ ꓤ ꓫꓱꓹ ꓤ ꓬꓲ ꓐꓶꓹ ꓕꓲ ꓩꓴ ꓗꓪ ꓬꓰ ꓠꓯ ꓪꓴꓸ ꓡꓰ ꓥ ꓟ ꓑꓶꓸ ꓓꓴ ꓠꓬꓲꓸ ꓟꓲ ꓮꓽ ꓠꓱ ꓗꓪ ꓟ ꓕꓱ ꓡꓱ ꓔ ꓟ ꓡꓰ ꓐꓰ ꓠꓬꓲꓸ ꓟꓲ ꓣꓳ ꓪꓴ-ꓢ ꓥ ꓟꓲ ꓣꓳ ꓔꓯ ꓕꓱ ꓡꓱ ꓬꓰ ꓙ ꓔꓬ ꓥ꓿ ꓫꓸ ꓫꓸ ꓟꓶꓽ ꓟꓶ ꓔ ꓥ ꓟꓲ ꓮꓽ ꓘꓶꓸ ꓜꓴꓽ ꓔꓲ ꓜꓲꓽ ꓟꓽ ꓓ ꓡ ꓫꓸ ꓡ ꓪꓴꓸ ꓡꓰ ꓔꓳꓹ ꓟꓽ ꓘꓴꓽ ꓡ ꓕꓯ ꓟꓲꓽ ꓙ ꓞꓳ ꓖꓶ ꓙꓳˍ ꓥ꓿ ꓟꓲꓽ ꓙ ꓟ ꓟꓲꓽ ꓙ ꓒ ꓐꓴ ꓔꓯ ꓥ ꓟꓲ ꓮꓸ ꓫꓵ ꓟꓲꓽ ꓗꓪ ꓧꓪ ꓧꓪ ꓟꓽ ꓖꓪ ꓐꓳ ꓐꓯ ꓡꓯ꓿ ꓮ ꓕꓲ ꓞꓳ ꓠꓯ ꓦꓲ ꓟ ꓗꓪ ꓐꓳ ꓡꓳ ꓩꓴ ꓟ ꓗꓷ ꓓꓴ ꓟꓽ ꓙꓳ ꓐꓳ ꓐꓯ ꓖꓶ ꓠꓲ ꓪꓴꓸ ꓡꓰ ꓢꓷꓸ ꓧꓳ ꓝꓲ ꓟꓽ ꓥ꓿ ꓟꓽ ꓪꓴꓸ ꓕꓱ ꓡꓱ ꓕꓽ ꓜꓲꓽ ꓠꓬꓲ ꓟ ꓪꓴꓸ ꓡꓰ ꓗꓳ ꓐꓳ ꓔ ꓐꓳ ꓖꓪ ꓙꓱ ꓧꓳ ꓢꓲ ꓡꓰ ꓢꓷꓸ ꓧꓳ ꓠꓹ ꓟ ꓟꓲ ꓕꓽ ꓟꓲ ꓡꓰ ꓝꓲ꓿ ꓖꓳ ꓡꓱ ꓠꓬꓲ ꓣꓳ ꓠꓬ ꓐꓶꓽ ꓟꓵꓽ ꓗꓪ ꓛꓲ ꓡ ꓢꓴ ꓐꓴ ꓥ ꓟ ꓑꓶꓸ ꓓꓴ ꓮꓽ ꓢꓳ ꓣꓳ ꓕꓱ ꓟꓬ ꓫꓵꓽ ꓐꓯ ꓗꓷ ꓟ ꓡꓰ ꓐꓰ ꓪꓴ-ꓢ ꓡꓰ ꓗꓹ ꓛꓲ ꓞꓲ꓾ ꓮꓽ ꓐ ꓡꓰ ꓗꓹ ꓛꓲ ꓞꓲ꓾ ꓡꓳ ꓑ ꓡꓰ ꓗꓹ ꓛꓲ ꓞꓲ꓾ ꓜꓻ ꓠꓬꓲ ꓫꓵꓽ ꓠꓬꓲ ꓓꓴ ꓗꓪ ꓥ ꓟꓲ ꓣꓳ ꓠꓬ ꓬꓲ ꓜꓶꓻ ꓓꓵꓽ ꓙꓽ ꓢꓲ ꓠꓲ ꓝꓴꓲ ꓙ ꓖꓴ ꓗꓪ ꓟꓽ ꓪꓴꓻ ꓬꓰ ꓠꓹ ꓟ ꓮ ꓕꓯꓽ ꓟꓲ ꓧꓪꓸ ꓛꓲ ꓕꓯ ꓪꓴ-ꓢ ꓡꓰ ꓠꓴ ꓔꓯ ꓬꓲ ꓝꓲꓸ ꓬꓲ ꓙꓵꓹ ꓛꓲ ꓡ ꓕꓯ ꓪꓴ-ꓢ ꓡꓰ ꓓꓵꓽ ꓙꓽ ꓟꓶ ꓟꓶˍ ꓛꓲ ꓔꓴ ꓡ ꓥꓳ ꓐꓯ ꓢꓲ ꓢꓯꓼ ꓖꓶˍ ꓟ ꓟꓸ ꓟꓲ ꓕꓲ ꓗꓪ ꓥ ꓪ꓿ ꓟꓸ ꓟꓲ ꓐꓱ ꓶ ꓕꓲ ꓗꓪ ꓚꓳꓸ ꓔꓲ ꓪꓽ ꓘꓴˍ ꓪꓴꓽ ꓠꓲ ꓐꓹ ꓐ ꓪꓴ-ꓢ ꓠꓴ ꓔꓯ ꓫꓸ ꓟꓴ꓿ ꓮꓽ ꓠꓱ ꓬꓳ-ꓢꓷ ꓠꓬ ꓐꓶꓽ ꓟꓵꓽ ꓗꓪ ꓛꓲ ꓣꓳ꓿ ꓖꓳ ꓡꓱ ꓥ ꓟꓲ ꓠꓴ ꓔꓯ ꓟꓽ ꓩꓴ ꓗꓷ꓿ ꓮꓽ ꓐꓽ ꓮ ꓟ ꓔꓯ ꓠꓲꓹ ꓟ ꓟꓽ ꓫꓸ ꓡꓰ ꓝꓲ꓿ ꓕꓱ ꓡꓱ ꓗꓹ ꓟ ꓜꓶꓻ ꓠꓯꓸꓼ ꓗꓪ ꓬꓳ-ꓢꓷ ꓜꓶꓻ ꓠꓬ 110 ꓘꓳꓼ ꓢꓯꓸ ꓔꓬ ꓗꓷ ꓢꓲ ꓬꓲ-ꓙꓲ ꓟꓵꓽ ꓗꓪ ꓮꓸ ꓓꓲꓽ ꓗꓹ ꓛꓲ ꓠ ꓟꓬꓱ ꓓꓳꓽ ꓙꓳ ꓙꓳ ꓪꓴꓸ ꓠꓬꓲ ꓠꓬ ꓙꓵꓽ ꓢꓲꓽ ꓒ ꓒꓬꓱꓼ ꓡ꓾ ꓞꓳ ꓐꓳ ꓞꓳ ꓠꓬꓲꓸ ꓒꓬꓱꓼ ꓡ꓿ ꓠꓬꓲꓸ ꓟꓲ ꓥꓪ ꓠꓴꓽ ꓠꓴ ꓤ ꓠꓴ ꓠꓵ ꓟꓸ ꓟꓲ ꓑ ꓙꓽ ꓢꓴ ꓮꓽ ꓙꓵ ꓥ ꓟꓲ ꓬꓳ-ꓢꓷ ꓬꓲ ꓫꓱꓹ ꓡꓰ ꓐꓰ ꓥꓪ ꓠꓴꓽ ꓠꓯꓸꓼ ꓗꓪ ꓙꓳ ꓡ ꓝꓲ ꓡꓯ ꓫꓸ ꓟꓴ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿